ꓮꓽ ꓙꓵ ꓢꓴ ꓗꓸ ꓛꓬ ꓟꓽ ꓗꓸ ꓛꓬ꓿ ꓮꓸ ꓫꓵ ꓑꓶꓸ ꓓꓴ ꓗꓸ ꓛꓬ ꓥ꓿ ꓮ ꓡꓲ ꓐꓳ ꓔ ꓕꓲ ꓗꓪ ꓗꓸ ꓛꓬ ꓟ ꓤ ꓟꓶ ꓝꓴ ꓑꓮꓲ ꓙꓳ ꓟꓽ ꓝꓴ ꓥ꓿ ꓠꓴ ꓞꓲ ꓐꓰ ꓣꓳ ꓟꓽ ꓢꓯꓼ ꓝꓴ ꓑꓮꓲ ꓥ ꓣꓳ꓿ ꓠꓬꓲꓸ ꓠꓬꓲ ꓗꓸ ꓛꓬ ꓟ ꓑꓮꓲ ꓦꓬꓼ ꓠꓬꓲ ꓗꓪ ꓙꓻ ꓡꓯꓽ ꓘꓳ ꓠꓲꓹ ꓫꓵ ꓟ ꓟꓸ ꓟꓲ ꓠꓬ ꓡꓯꓼ ꓒꓯꓹ ꓝꓸ ꓟ ꓗ ꓫꓵ ꓗ ꓫꓵ ꓔꓯ ꓟꓳ ꓙꓻ ꓡꓯꓽ ꓘꓳ ꓠꓲꓹ ꓫꓵ ꓥ ꓥ꓿ ꓮ ꓠꓱ ꓟ ꓦꓬꓼ ꓠꓬꓲ ꓗꓪ ꓤ ꓟꓶ ꓧꓪ ꓕꓯ ꓮ ꓡꓲ ꓗꓪ ꓙꓰ ꓥ ꓐꓯ ꓕꓯ ꓬꓲ ꓚꓴ ꓘꓴ ꓗꓪ ꓙꓰ ꓣꓳ꓿ ꓟꓳ-ꓫꓲ ꓢꓲ ꓟ ꓧꓪ ꓟꓶ ꓟ ꓡꓰ ꓗꓪ ꓥ ꓐꓯ ꓕꓯ ꓟꓲ-ꓓꓲ-ꓬ ꓟꓵ ꓮ ꓙꓰ ꓚꓳ ꓖꓴ ꓬꓲ ꓚꓴ ꓘꓴ ꓗꓪ ꓟꓳ ꓣꓳ꓿ ꓬꓲ-ꓢ ꓔꓯ ꓤ ꓟꓶ ꓧꓪ ꓬꓰ ꓕꓯ ꓘꓷ-ꓠ ꓟꓵ ꓗꓪ ꓐꓰ ꓦ-ꓣ-ꓠ ꓟꓵ ꓗꓪ ꓛꓲ ꓕꓯ ꓬꓲ ꓚꓴ ꓘꓴ ꓗꓪ ꓧꓪ ꓟꓶ ꓡꓰꓳ ꓣꓳ꓿ ꓗꓸ ꓠꓯꓸ ꓕꓯ ꓬꓲ-ꓢ ꓬꓲ ꓤ ꓬ-ꓗꓴ ꓦꓲ ꓢꓲ ꓟ ꓧꓪ ꓬꓰ ꓕꓯ ꓦ-ꓣ-ꓠ ꓟꓵ ꓗꓪ ꓛꓲ ꓕꓯ ꓬꓲ ꓚꓴ ꓘꓴ ꓗꓪ ꓡ ꓚꓰꓼ ꓔꓯ ꓟꓳꓻ ꓡꓰꓳ ꓣꓳ꓿ ꓬ-ꓗꓴ ꓡ ꓚꓰꓼ ꓔꓯ ꓠꓵꓽ ꓟ ꓠꓬ ꓬꓲ ꓓꓽ ꓟ ꓥ ꓕꓱ ꓡꓱ ꓐꓯˍ ꓥ꓿ ꓬꓲ ꓚꓰ ꓪꓴꓸ ꓕꓳ ꓶ 29 ꓕꓱ 21 22 ꓗꓪ ꓡꓳꓸ ꓠꓬꓲ ꓕꓯ 20 ꓝꓲꓸ ꓗꓪ ꓐꓯˍ ꓥ꓿ ꓮ ꓡꓲ ꓐꓯˍ ꓥ ꓐꓯ ꓕꓯ ꓬ-ꓗꓴ ꓠꓬ ꓡ ꓚꓰꓼ ꓔꓯ ꓠꓵꓽˍ ꓠꓬꓲ ꓫꓵꓽ ꓘꓳꓼ ꓪꓽ ꓟꓴ ꓗꓷ ꓟ ꓠꓬ ꓠꓬꓲꓽ ꓢ ꓠꓬꓲ ꓡꓰ ꓐꓰ ꓗꓳꓸ ꓙꓰꓳ ꓣꓳ꓿ ꓗꓸ ꓠꓯꓸ 21 22 ꓗꓪ ꓐꓯ ꓕꓯ ꓡꓯꓼ ꓒꓯꓹ ꓝꓸ ꓑꓮꓲ ꓬꓲ ꓮ ꓪꓵ ꓡꓰ ꓡꓯꓼ ꓒꓯꓹ ꓝꓸ ꓑꓮꓲ ꓕꓲ ꓟ ꓬꓰ ꓖꓶ ꓟ ꓔꓯ ꓟꓳꓻˍ ꓡꓳ꓿ ꓕꓳ ꓶ ꓕꓲ ꓟ ꓗꓪ ꓕꓱ ꓡꓱ ꓐꓯ ꓔ ꓥ꓿ ꓧꓪꓽ ꓒꓴ ꓒ ꓕꓲ ꓟ ꓒꓴꓽ ꓡ ꓕꓲ ꓟ ꓪ ꓡꓰꓳ ꓣꓳ ꓥ꓿ ꓒꓴꓽ ꓡ ꓣꓳ ꓡꓲ ꓢꓴ ꓠꓬ ꓒꓴꓽ ꓡ ꓐꓯ ꓠ ꓗꓹ ꓥꓳ ꓥ꓿ ꓮꓸ ꓫꓵ ꓓꓰꓽ ꓠꓬ ꓮꓸ ꓫꓵ ꓖꓶ ꓡ ꓫꓵ꓾ ꓮꓸ ꓫꓵ ꓠꓵˍ ꓠꓬ ꓮꓸ ꓫꓵ ꓖꓶ ꓡ ꓫꓵ꓾ ꓒꓴꓽ ꓡ ꓕꓲ ꓟ ꓪ ꓡꓰ ꓕꓯ ꓠꓬꓲꓽ ꓫꓵ ꓓꓰꓽ ꓕꓱ ꓡꓱ ꓐꓯˍ ꓣꓳ ꓥ꓿ ꓪꓴꓸ ꓡꓰ ꓠꓬ ꓕꓱ ꓟ ꓬꓲ ꓓꓵꓽ ꓙ ꓠꓬꓲ ꓕꓯ ꓒꓴ ꓧꓪꓽ ꓒꓴ ꓒꓴ 1 ꓟꓲ-ꓡꓲ-ꓬ ꓛꓲ ꓓꓰꓽ ꓓꓴ ꓥ ꓢꓷ ꓓꓵꓽ ꓙ ꓙꓳ꓿ ꓮ ꓘꓶ ꓕꓱ ꓟ 1 ꓟꓲ-ꓡꓲ-ꓬ 10 ꓢꓯꓹ ꓖꓶ ꓡ ꓧꓶ 10 ꓢꓯꓹ ꓕꓱ ꓟ ꓣꓱꓽ ꓖꓴ ꓡꓰ ꓕꓯ ꓒꓴ ꓟꓽ ꓙꓳ꓿ ꓕꓱ ꓡꓱ ꓐꓯ ꓫꓵꓽ ꓥ꓿ ꓖꓳ ꓡꓱ ꓠꓬ ꓓꓵꓽ ꓙ ꓓꓵꓽ ꓙ ꓠꓬꓲ ꓠꓬ ꓮ ꓡꓲ ꓣꓱꓽ ꓬꓯꓼ ꓮ ꓡꓲ ꓖꓶ ꓡꓯ ꓕꓱ ꓡꓱ ꓓꓰꓽ ꓓꓴ ꓥ ꓐꓯ ꓓꓴ ꓥ꓿ ꓮ ꓕꓯ ꓣꓱꓽ ꓠ ꓗꓹ ꓠꓬ ꓡꓳꓼ ꓠ ꓛꓲ ꓖꓶ ꓡꓯ꓿ ꓕꓱ ꓡꓱ ꓓꓰꓽ ꓗ ꓔ ꓙꓳ ꓥ꓿ ꓖꓳ ꓡꓱ ꓠꓬ ꓮꓸ ꓫꓵ ꓪꓴꓻ ꓥ ꓟꓲ ꓬꓲ ꓒꓵꓽˍ ꓟꓬ ꓐꓯ ꓠꓬ ꓛꓲ ꓔꓱꓹ ꓣꓴ ꓓꓳ ꓡ ꓠꓬ ꓒꓴ ꓟ ꓖꓳ ꓟꓬ ꓛꓲ ꓗꓹ ꓕꓱ ꓡꓱ ꓙꓳˍ ꓫꓵꓽ ꓢꓳꓺ ꓟꓽ ꓛꓲꓳ꓿ ꓮ ꓕꓯ ꓖꓳ ꓕꓲ ꓣꓳ ꓟ ꓕꓲ ꓠꓬꓲ ꓙꓳˍ ꓕꓯ ꓜꓽ ꓜꓽ ꓖꓴ ꓗꓪ ꓖꓰ ꓕꓯ ꓠꓬ ꓠꓬꓲꓽ ꓫꓵꓽ ꓕꓲ ꓫꓵꓽ ꓟ ꓓꓰꓽ ꓟ ꓗꓸ ꓠꓯꓸ ꓢꓲ ꓐꓯ ꓟꓸ ꓖꓶˍ ꓥ꓿ ꓜꓽ ꓜꓽ ꓖꓴ ꓗꓪ ꓖꓰ ꓕꓯ ꓕꓱ ꓡꓱ ꓐꓯˍ ꓙꓳ꓾ ꓮ ꓧꓪꓽ ꓕꓲ ꓘꓰꓸ ꓘꓳꓸ ꓕꓲ ꓗꓶꓸ ꓬꓲꓼ ꓬꓲ ꓕꓲ ꓢꓶꓽ ꓕꓱ ꓡꓱ ꓐꓯˍ ꓙꓳ ꓥ꓿ ꓧꓶꓽ ꓐꓲꓼ ꓕꓲ ꓢꓶꓽ ꓕꓱ ꓡꓱ ꓐꓯ ꓕꓯ ꓬꓲ ꓑ ꓕꓲ ꓶ ꓬꓲ ꓗꓶꓸ ꓝꓲꓸ ꓕꓲ ꓫꓵꓽ ꓫꓵꓽ ꓕꓲ ꓟ ꓠꓬꓲ ꓡ ꓙꓳ ꓥ꓿ ꓠꓬꓹ ꓓꓽ ꓟ ꓕꓲ ꓟ ꓮ ꓕꓽ ꓠꓬꓹ ꓓꓽ ꓟ ꓖꓳ ꓟ ꓧꓶ ꓕꓲ ꓐꓯ ꓙꓳ꓿ ꓬꓲ ꓮ ꓡꓲ ꓜꓽ ꓠꓬꓲ ꓥꓪ ꓧꓶ ꓖꓳ ꓡꓱ ꓠꓵˍ ꓥ ꓐꓯ ꓙꓳ꓿ ꓮ ꓕꓽ ꓠꓬꓲꓽ ꓗꓶꓸ ꓜꓽ ꓖꓴ ꓡꓰ ꓕꓯ ꓬꓲ ꓒꓵꓽ ꓟ ꓢ ꓔꓴ ꓛꓳꓼ ꓦꓬꓼ ꓥꓪꓽ ꓞꓲ ꓕꓱ ꓡꓱ ꓐꓯ ꓙꓳ ꓥ꓿ ꓢ ꓔꓴ ꓛꓳꓼ ꓦꓬꓼ ꓥꓪꓽ ꓞꓲ ꓐꓯ ꓛꓲ ꓔꓱꓹ ꓣꓴ ꓢꓲ ꓣꓴ ꓓꓳ ꓡ ꓠꓬꓲ ꓢ ꓔꓴ ꓛꓳꓼ ꓦꓬꓼ ꓥꓪꓽ ꓞꓲ ꓗꓽ ꓕꓱ ꓡꓱ ꓙꓳˍ ꓙꓳ꓿ ꓠꓽ ꓕꓲ ꓠꓬꓲ ꓗꓪ ꓚꓬꓴ ꓠꓽ ꓥꓪꓽ ꓠꓬꓲ ꓗꓪ ꓛꓲ ꓕꓱ ꓡꓱ ꓜꓽ ꓔꓬ ꓙꓳ꓿ ꓠꓽ ꓛꓳꓼ ꓠꓬꓲ ꓛꓲ ꓡ ꓕꓯ ꓠꓬ ꓮꓸ ꓠꓬꓲꓽ ꓧꓪꓽ ꓕꓲ ꓘꓰꓸ ꓐꓯ ꓙꓳ ꓥ꓿ ꓖꓳ ꓗꓪ ꓜꓽ ꓠꓬ ꓮꓸ ꓠꓬꓲꓽ ꓧꓪꓽ ꓕꓲ ꓘꓰꓸ ꓳ ꓒꓬꓽ ꓕꓲ ꓗꓶꓸ ꓕꓱ ꓡꓱ ꓐꓯ ꓕꓯ ꓮ ꓗꓪ ꓠꓬꓹ ꓕꓲ ꓟꓽ ꓟ ꓧꓶ ꓕꓲ ꓐꓯ ꓙꓳ ꓥꓪ ꓧꓶ ꓬꓲ ꓮ ꓡꓲ ꓜꓽ ꓕꓱ ꓡꓱ ꓐꓯ ꓙꓳ ꓥ꓿ ꓮ ꓕꓯ ꓠꓬ ꓜꓽ ꓖꓴ ꓡꓰ ꓕꓯ ꓠꓬ ꓡꓲ ꓔꓴ ꓦꓰꓼ ꓦꓬꓼ ꓕꓱ ꓡꓱ ꓐꓯ ꓙꓳ ꓥ꓿ ꓡꓲ ꓔꓴ ꓦꓰꓼ ꓦꓬꓼ ꓐꓯ ꓠꓬ ꓬꓲ ꓛꓲ ꓔꓱꓹ ꓣꓴ ꓓꓳ ꓡ ꓠꓬ ꓡꓲ ꓔꓴ ꓦꓰꓼ ꓦꓬꓼ ꓗꓪ ꓕꓱ ꓡꓱ ꓙꓳ ꓙꓳ꓿ ꓖꓳ ꓡꓱ ꓠꓬ ꓜꓽ ꓜꓽ ꓔꓯꓹ ꓖꓶ ꓜꓽ ꓢꓴ ꓖꓳ ꓟ ꓓꓵꓽ ꓙꓽ ꓟꓶˍ ꓙꓳ ꓥ꓿ ꓡꓲ ꓕꓯ ꓟꓲ ꓠꓴ ꓒꓴ ꓕꓲ ꓒ ꓜꓳꓽ ꓜꓳꓽ ꓕꓱ ꓡꓱ ꓙꓳˍ ꓟ ꓡꓰ ꓥ꓿ ꓠꓬꓹ ꓕꓱ ꓟ ꓡꓲ ꓫꓸ ꓕꓱ ꓗꓪ ꓟ ꓡꓰ ꓥ꓿ ꓠꓴ ꓮꓸ ꓫꓵ ꓜꓽ ꓠꓬ ꓫꓵ ꓜꓽ ꓟ ꓡꓰ ꓗꓹ ꓫꓵꓽ ꓥ ꓕꓲ ꓐꓯ ꓙꓳ꓿ ꓮ ꓕꓯ ꓕꓲ ꓐꓯ ꓙꓳ ꓥꓪ ꓠꓬꓲꓽ ꓫꓵꓽ ꓕꓲ ꓫꓵꓽ ꓓꓰꓽ ꓓꓴ ꓟ ꓔꓲ ꓓꓰꓽ ꓟꓽ ꓜꓳꓽ ꓡꓰ ꓐꓷ ꓕꓱ ꓡꓱ ꓐꓯ ꓙꓳ ꓥ꓿ ꓮ ꓡꓲ ꓗꓷ ꓡꓰ ꓥ ꓐꓯ ꓕꓯ ꓬꓲ ꓕꓲ ꓐꓯ ꓙꓳ꓿ ꓬꓲ ꓚꓲ ꓒꓯꓹ ꓖꓹ ꓖꓹ ꓔ ꓪ ꓫꓵꓽ꓾ ꓬꓲ ꓳ' ꓟꓶꓽ ꓖꓶ ꓕꓴ ꓕꓴ ꓔ ꓪ ꓫꓵꓽ꓾ ꓥꓪ ꓡꓲ ꓐꓯ ꓠꓬ ꓡꓰ ꓬꓰ ꓡꓳ ꓫꓵꓽ꓾ ꓮꓽ ꓘꓶꓸ ꓪꓽ ꓠꓸ ꓫꓵꓽ꓾ ꓠꓬꓲ ꓟ ꓡꓯꓸ ꓤ ꓕꓲ ꓟ ꓠꓵˍ ꓥ ꓕꓲ ꓐꓯ ꓙꓳ꓿ ꓬꓲ ꓠꓬꓲ ꓟ ꓡꓯꓸ ꓐꓯˍ ꓟ ꓠꓬ ꓜꓽ ꓟꓴ ꓡꓯꓸ ꓤ ꓕꓱ ꓡꓱ ꓐꓯ ꓠꓲꓹ ꓫꓵ ꓫꓵꓽ ꓥ꓿ ꓮ ꓡꓲ ꓟꓲ ꓟꓴꓽ ꓖꓪ ꓥꓳ ꓞꓳ ꓗꓪ ꓙꓳ ꓠꓬꓲ ꓟ ꓡꓯꓸ ꓤ ꓕꓲ ꓟ ꓠꓵˍ ꓥ ꓐꓯ ꓕꓯ ꓧꓶꓽ ꓛꓲ ꓳꓹ ꓟ ꓓꓳ ꓡ ꓙꓳ꓿ ꓬꓲ ꓛꓲ ꓒꓯꓹ ꓕꓲ ꓫꓵꓽ꓾ ꓬꓲ ꓗꓶꓸ ꓞꓲ ꓕꓲ ꓫꓵꓽ꓾ ꓬꓲ ꓳ' ꓟꓶꓽ ꓕꓲ ꓪꓴꓽ ꓮ ꓗꓪ ꓖꓬ ꓡ ꓗꓪ ꓖꓼ꓾ ꓮ ꓗꓪ ꓖꓬ ꓡ ꓗꓪ ꓖꓼ꓾ ꓮꓸ ꓫꓵ ꓜꓽ ꓠꓬꓲ ꓮꓸ ꓫꓵ ꓜꓽ꓿ ꓕꓱ ꓡꓱ ꓗꓹ ꓡꓰ ꓕꓯ ꓓꓰꓽ ꓟꓽ ꓜꓳꓽ ꓐꓷ ꓐꓯ ꓙꓳ ꓥ ꓠꓬꓲ ꓟ ꓕꓲ ꓟ ꓟ ꓠꓬ꓿ ꓡꓯꓼ ꓟꓲ ꓟꓸ ꓟꓲ ꓗꓪ ꓣꓳ ꓡꓳꓸ ꓠꓬꓲ ꓕꓯ ꓪꓴ-ꓢ ꓡꓰ ꓡ ꓞꓳ ꓝꓴꓲ ꓠꓹ ꓟ ꓚꓰꓼ ꓔ ꓟ ꓠꓬ ꓠꓬꓲˍ ꓟꓽ ꓥ ꓥ꓿ ꓟꓸ ꓟꓲ ꓗꓪ ꓣꓳ ꓡꓳꓸ ꓠꓬꓲ ꓕꓯ ꓬꓰ-ꓢꓴ ꓥ ꓟꓲ ꓡꓯꓼ ꓒꓯꓹ ꓝꓸ ꓑꓮꓲ ꓗꓪ ꓙꓰˍ ꓥ꓿ ꓓꓵꓽ ꓙꓽ ꓟꓶ ꓓꓴ ꓬꓲ ꓪꓴꓸ ꓕꓲ ꓟ ꓟ ꓟꓲ ꓡꓯꓼ ꓒꓯꓹ ꓝꓸ ꓑꓮꓲ ꓗꓪ ꓬꓰˍ ꓥ꓿ ꓖꓳ ꓡꓱ ꓠꓬꓲ ꓢꓲꓽ ꓫꓬ ཐꓳ ꓶ ꓗꓪ ꓡꓳꓸ ꓠꓬ ꓟꓲ ꓡꓯꓼ ꓒꓯꓹ ꓝꓸ ꓑꓮꓲ ꓔꓯ ꓟꓳꓸ ꓮꓽ ꓟꓬꓹ ꓐꓯ ꓔ꓿ ꓖꓳ ꓡꓱ ꓟꓲ ꓬꓲ ꓚꓰꓸ ꓪꓴꓸ ꓕꓳ ꓶ 2 ꓕꓱ 18 ꓗꓪ ꓐꓰ 24 ꓗꓪ ꓡꓳꓸ ꓠꓬꓲ ꓕꓯ ꓬꓲ ꓗ ꓫꓵ ꓔꓶ ꓢꓴ ꓜꓽ ꓟꓶ ꓝꓴꓲˍ ꓟ ꓗ ꓫꓵ ꓔꓶ ꓢꓴ ꓠꓬ ꓪꓴ-ꓢ ꓥ ꓟ ꓔꓯ ꓣꓳ ꓡꓳꓸ ꓟꓳˍ ꓥ ꓥ꓿ ꓕꓱ ꓗꓪ ꓕꓱ ꓡꓱ ꓐꓯˍ ꓥ꓿ ꓟꓸ ꓟꓲ ꓗꓪ ꓬꓲ ꓚꓰꓸ ꓪꓴꓸ ꓕꓳ ꓶ 18 ꓝꓲꓸ ꓗꓪ ꓕꓱ ꓡꓱ ꓐꓯˍ ꓥ꓿ 2 ꓕꓱ 18 ꓝꓲꓸ ꓗꓪ ꓬꓲ ꓧꓪꓽ ꓧꓪꓽ ꓪꓴ-ꓢ ꓡꓰ ꓞꓳ ꓑ ꓙꓽ ꓖꓳ ꓟ ꓬꓲ ꓕꓲ ꓣꓳ ꓔꓵꓸ ꓔꓬ ꓟ ꓠꓬ ꓟꓽ ꓙꓲ꓿ ꓥꓪ ꓡꓰ ꓬꓲ ꓔꓯ ꓬꓰ ꓙ ꓢꓴ ꓛꓳꓽ ꓒꓯꓹ ꓕꓲ ꓣꓳ ꓙꓽ ꓖꓶˍ ꓥꓳ ꓕꓱ ꓡꓱ ꓐꓯˍ ꓥ꓿ ꓪꓴ-ꓢ ꓡꓰ ꓙꓳˍ ꓟ ꓮꓽ ꓙꓵ ꓚꓰꓼ ꓖꓴ ꓡꓰ ꓕꓯ ꓚꓰꓼ ꓓꓳ ꓡꓰ ꓕꓯ ꓞꓳ ꓑ ꓙꓽ ꓔꓯ ꓟꓲ ꓚꓰꓼ ꓗꓷꓳ꓿ ꓜꓽ ꓟꓶ ꓜꓽ ꓟꓽ ꓙꓳ ꓢꓰꓽ꓿ ꓧꓪꓽ ꓫꓵꓽ ꓧꓪꓽ ꓙꓲꓽ ꓖꓳ ꓗꓪ 19 ꓝꓲꓸ ꓗꓪ ꓐꓰ ꓙꓳ ꓑꓳꓸ 20 ꓝꓲꓸ ꓗꓪ ꓐꓯˍ ꓕꓯ ꓬꓲ ꓧꓪꓽ ꓧꓪꓽ ꓡꓰ ꓠꓱꓸ ꓦꓱꓽ ꓣꓴ ꓢꓲ ꓡꓲ ꓛꓲ ꓟꓵꓽ ꓠꓱꓸ ꓙꓱꓽ ꓮꓽ ꓙꓵ ꓟꓵꓽ ꓪꓴꓽ ꓗꓪ ꓟ ꓠꓬ ꓫꓵꓽ ꓠꓬꓹ ꓙꓰꓽ ꓚꓰꓼˍ ꓡꓳ꓿ ꓖꓳ ꓗꓸ ꓠꓯꓸ ꓦꓲ ꓙꓱꓽ ꓠꓲꓹ ꓙꓱꓽ ꓮꓽ ꓙꓵ ꓔꓯ ꓮꓸ ꓓꓯ ꓟꓲꓽ ꓙꓬ ꓗꓪ ꓧꓳꓽ ꓔꓯꓹ ꓡ ꓢꓲ ꓬꓲ ꓟꓬꓱ ꓟꓬꓱ ꓖꓶ ꓝꓸ ꓡꓳ꓿ ꓮꓸ ꓓꓯ ꓡꓰ ꓮ ꓡꓲ ꓕꓲ ꓫꓵꓽ ꓔꓯ ꓮ ꓡꓲ ꓟꓬꓱ ꓘꓴ ꓗꓷ ꓠꓬ ꓖꓳ ꓟ ꓡꓰ ꓐꓰ ꓬꓲ ꓟꓬꓱ ꓗꓷ ꓡꓰꓳ꓿ ꓮꓸ ꓓꓯ ꓡꓰ ꓦꓲ ꓙꓱꓽ ꓠꓲꓹ ꓙꓱꓽ ꓠꓬꓹ ꓫꓵꓽ ꓠꓬꓹ ꓙꓰꓽ ꓔꓯ ꓬꓲ ꓟꓬꓱ ꓟꓬꓱ ꓖꓶ ꓗꓷˍ ꓟꓲ ꓬꓲ ꓚꓲꓸ ꓛꓬ ꓐꓱ ꓶ ꓬꓲꓻ ꓙ ꓢꓴ ꓛꓳꓽ ꓒꓯꓹ ꓧꓳꓽˍ ꓟ ꓧꓪ ꓟꓽ ꓟꓶ ꓓꓳ꓿ ꓮꓽ ꓢꓳ ꓕꓯ ꓧꓪꓽ ꓒꓴ ꓒ ꓟ ꓠꓬ ꓘꓶꓽ ꓛꓲ ꓳꓹ ꓓꓴ ꓟ ꓟꓶ ꓡꓳ꓿ ꓮꓸ ꓫꓵ ꓜꓽ ꓠꓬ ꓫꓵ ꓜꓽ ꓗꓴꓸ ꓖꓳ ꓖꓶ ꓪꓴ-ꓢ ꓡꓰ ꓝꓴꓲ ꓔ ꓟ ꓟꓽ ꓥ꓿ ꓟꓸ ꓟꓲ ꓕꓯ ꓟ ꓗꓪ ꓡꓳꓸ ꓠꓬꓲ ꓕꓯ ꓪꓴ-ꓢ ꓡꓰ ꓮꓸ ꓓꓯꓽ ꓔꓯ ꓬꓲꓻ ꓙ ꓗꓴꓸ ꓢꓴ ꓕꓲ ꓣꓳ ꓖꓶ ꓓꓴ ꓥ꓿ ꓬꓲꓻ ꓙ ꓢꓴ ꓕꓲ ꓣꓳ ꓜꓱꓽ ꓤ ꓥ꓿ ꓞꓳ ꓑ ꓤ ꓕꓲ ꓣꓳ ꓔꓱꓸ ꓔꓬ ꓟ ꓠꓬ ꓟꓽ ꓙꓲ ꓙꓳ꓿ ꓬꓰ-ꓢꓴ ꓡꓰ ꓐꓯ ꓠꓬ ꓞꓳ ꓑ ꓤ ꓕꓲ ꓐꓱ ꓟ ꓠꓬ ꓜꓽ ꓟꓶ ꓟꓽ ꓧꓪ꓿ ꓕꓲ ꓣꓳ ꓔꓱꓸ ꓕꓲ ꓜꓶ ꓡꓱꓸ ꓔꓬ ꓢꓴˍ ꓟꓲ ꓙꓳˍ ꓙꓳ꓿ ꓖꓳ ꓟ ꓠꓬ ꓪꓴ-ꓢ ꓡꓰ ꓬꓲ ꓔꓯ ꓡꓯꓼ ꓫꓴ ꓖꓳ ꓡꓱ ꓖꓶ ꓔ ꓙꓳ꓿ ꓮꓽ ꓙꓵ ꓢꓴ ꓠꓬ ꓖꓳ ꓡꓱ ꓟꓽ ꓥ꓿ ꓧꓪ ꓠ ꓗꓹ ꓢꓴ ꓙꓳ꓾ ꓧꓪ ꓟꓽ ꓛꓲ ꓫꓵꓽ ꓙꓳ꓿ ꓖꓳ ꓡꓱ ꓟꓲ ꓧꓪ ꓠ ꓗꓹ ꓢꓴ ꓐꓱ ꓶ ꓪꓴ-ꓢ ꓡꓰ ꓙꓽ ꓖꓶ ꓔ ꓟ ꓠꓬ ꓮꓸ ꓓꓯ ꓡꓰ ꓐꓰ ꓗꓹ ꓟ ꓕꓲ ꓟ ꓙꓽ ꓖꓶ ꓔ ꓙꓳ ꓥ꓿ 21 ꓝꓲꓸ ꓗꓪ ꓚꓳ 24 ꓝꓲꓸ ꓗꓪ ꓕꓱ ꓡꓱ ꓐꓯˍ ꓥ꓿ ꓬꓲ ꓚꓰ ꓪꓴꓸ ꓕꓳ 2 ꓕꓱ ꓖꓳ ꓡꓱ ꓠꓬꓲ ꓬꓲ ꓧꓪꓽ ꓧꓪꓽ ꓪꓴ-ꓢ ꓡꓰ ꓮꓸ ꓓꓯ ꓔꓯ ꓬꓲꓼ ꓟꓶ ꓡꓲꓽ ꓡꓰ ꓝꓲ ꓢꓲ ꓠꓱ ꓖꓴꓽ ꓕꓲ ꓛꓲ ꓣꓳ ꓓꓳ ꓡ ꓢꓲ ꓠꓬꓲ ꓬꓲ ꓧꓪꓽ ꓔꓯ ꓟꓵ ꓡꓰ ꓝꓲˍ ꓡꓳ꓿ ꓬꓲ ꓧꓪꓽ ꓧꓪꓽ ꓠꓬ ꓠꓱ ꓖꓴꓽ ꓖꓳ ꓕꓲ ꓛꓲ ꓜꓽ ꓟꓶ ꓜꓽ ꓕꓲ ꓣꓳ ꓫꓬꓹ ꓢꓲ ꓮꓸ ꓓꓯ ꓔꓯ ꓧꓳꓽ ꓔꓯꓹ ꓖꓶ ꓡ ꓡꓳ꓿ ꓖꓳ ꓕꓯ ꓮꓸ ꓓꓯ ꓡꓰ ꓕꓱ ꓟ ꓠꓬ ꓥꓪ ꓗꓪ ꓐꓰ ꓣꓴ ꓓꓳ ꓡ ꓢꓲ ꓥꓪ ꓪꓴꓽ ꓔꓳ ꓡꓰ ꓜꓯꓻ ꓔ ꓟ ꓥꓪ ꓧꓪꓽ ꓡꓰ ꓑꓵꓹ ꓔ ꓟ ꓥ ꓠꓬꓲ ꓬꓲ ꓔꓯ ꓤ ꓟꓶ ꓤ ꓟꓬꓱꓺ ꓖꓶˍ ꓥꓳ ꓐꓯˍ ꓡꓳ꓿ ꓖꓳ ꓡꓱ ꓠꓬꓲ ꓞꓳ ꓑ ꓤ ꓠꓬ ꓬꓲ ꓐꓹ ꓐ ꓟꓹ ꓟ ꓔꓯ ꓧꓹ ꓔ ꓬꓰ ꓢꓲ ꓬꓲ ꓤ ꓟꓶ ꓔꓯ ꓝꓱꓺ ꓡꓰ ꓢꓲ ꓠꓬꓲ ꓕꓲ ꓧꓪꓽ ꓡꓰ ꓗꓷ ꓡꓰˍ ꓡꓳ꓿ ꓠꓬꓹ ꓫꓵꓽ ꓠꓬꓹ ꓙꓵꓽ ꓬꓲ ꓓꓴ ꓡꓯꓼ ꓙꓳ ꓫꓵꓽ ꓬꓲ ꓚꓲ ꓒꓯꓹ ꓡꓲ ꓐꓽ ꓙꓳ ꓫꓵꓽ ꓮ ꓡꓲ ꓕꓲ ꓫꓵꓽˍ ꓟꓲ ꓪꓴ-ꓢ ꓡꓰ ꓝꓱꓺ ꓔ ꓟ ꓟꓽ ꓥ ꓙꓳ꓿ ꓖꓳ ꓡꓱ ꓠꓬꓲ ꓮꓸ ꓓꓯꓽ ꓔꓯ ꓬꓲꓼ ꓟꓶ ꓡꓲꓽ ꓡꓰ ꓝꓲ ꓢꓲ ꓠꓬꓲ ꓮꓸ ꓓꓯꓽ ꓠꓱ ꓖꓴꓽ ꓕꓲ ꓛꓲ ꓗꓪ ꓐꓰ ꓤ ꓟꓶ ꓤ ꓕꓲ ꓣꓳ ꓫꓬꓹ ꓓꓳ ꓡ ꓙꓳ ꓥ꓿ ꓖꓳ ꓟ ꓠꓬꓲ ꓮꓸ ꓓꓯꓽ ꓡꓰ ꯊꓱ ꓡꓱ ꓐꓯˍ ꓥ꓾ ꓥꓪ ꓧꓪꓽ ꓗꓪ ꓟ ꓧꓪꓽ꓾ ꓥꓪ ꓪꓴꓽ ꓔꓳ ꓗꓪ ꓟ ꓪꓴꓽ ꓔꓳ ꯊꓱ ꓡꓱ ꓐꓯˍ ꓫꓵꓽ ꓥ ꓥ꓿ ꓮꓸ ꓓꓯꓽ ꓡꓰ ꓐꓰ ꓗꓹ ꓫꓵꓽ ꓤ ꓟꓶ ꓤ ꓕꓲ ꓣꓳ ꓚꓰꓼ ꓓꓳ ꓡ ꓕꓯ ꓬꓲ ꓟꓬꓱ ꓟ ꓬꓲ-ꓪꓽ ꓕꓱ ꓡꓱ ꓟꓬꓱ ꓔ ꓥ ꓥ꓿ ꓟꓸ ꓟꓲ ꓗꓪ ꓡꓳꓸ ꓠꓬꓲ ꓕꓯ ꓞꓳ ꓑ ꓤ ꓕꓱ ꓟ ꓔꓯ ꓠꓬ ꓚꓰ ꓥꓳꓽ ꓗꓪ ꓠꓬ ꓬꓲ-ꓫꓵ ꓕꓱ ꓡꓱ ꓐꓯ ꓔ ꓥ꓿ ꓤ ꓑ ꓤ ꓔꓯ ꓬꓲ-ꓫꓵ꓿ ꓮ ꓕꓯ ꓮꓸ ꓓꓯ ꓡꓰ ꓐꓰ ꓗꓹ ꓫꓵꓽ ꓕꓲ ꓟ ꓬꓲ-ꓫꓵ ꓡꓰ ꓐꓰ ꓗꓹ ꓫꓵꓽ ꓕꓲ ꓟ ꓚꓰꓼ ꓓꓳ ꓡ ꓟ ꓔꓯ ꓠꓬ ꓬꓲ-ꓫꓬ ꓕꓱ ꓡꓱ ꓐꓯˍ ꓥ꓿ ꓬꓲ-ꓫꓬ ꓐꓯˍ ꓟ ꓠꓬ ꓤ ꓟꓶ ꓤ꓿ ꓞꓳ ꓑ ꓤ ꓡꓰ ꓐꓰ ꓗꓹ ꓫꓵꓽ꓾ ꓞꓳ ꓑ ꓤ ꓔꓯ ꓬꓰ ꓙ ꓐ ꓡ ꓫꓵꓽ꓾ ꓛꓳꓽ ꓒꓯꓹ ꓬꓰ ꓓꓸ ꓫꓵꓽ꓾ ꓕꓲ ꓡꓲꓹ ꓔꓬ ꓗꓸ ꓘꓳꓹ ꓫꓵꓽ ꓬꓲ-ꓫꓬ ꓕꓲ ꓟ ꓚꓰꓼ ꓓꓳ ꓡꓳ ꓙꓳ꓿ ꓬꓲ-ꓫꓬ ꓟꓲ ꓖꓶ ꓢꓴˍ ꓟꓲ ꓮꓸ ꓓꓯ ꓥ ꓥ꓿ ꓬꓲ ꓔꓯ ꓠꓬ ꓤ ꓟꓶ ꓤ ꓟꓬꓱ ꓖꓶ ꓠ ꓗꓹ ꓥ꓿ ꓞꓳ ꓑ ꓤ ꓗꓪ ꓐꓰ ꓣꓴ ꓢꓲ ꓠꓬꓲ ꓠꓱ ꓖꓴꓽ ꓣꓴ ꓢꓲ ꓚꓰꓼ ꓓꓳ ꓡ ꓟ ꓥ ꓠꓬꓲ꓾ ꓑꓵꓹ ꓓꓳ ꓡ ꓟ ꓥ ꓠꓬꓲ꓾ ꓜꓯꓻ ꓓꓳ ꓡ ꓟ ꓥ ꓠꓬꓲ꓾ ꓬꓲ ꓔꓯ ꓠꓬ ꓤ ꓟꓶ ꓤ ꓟꓬꓱ ꓖꓶ ꓥꓳ ꓙꓳ꓿ ꓤ ꓟꓶ ꓤ ꓕꓱ ꓟ ꓔꓯ ꓬꓲ-ꓪꓽ ꓕꓱ ꓡꓱ ꓟꓬꓱ ꓔ ꓖꓶˍ ꓥ ꓥ꓿ ꓖꓳ ꓡꓱ ꓠꓬꓲ ꓮꓸ ꓓꓯ ꓠꓱ ꓖꓴꓽ ꓡꓰ ꓣꓴ ꓓꓳ ꓡ ꓢꓲ ꓚꓰꓼ ꓔ ꓟ ꓤ ꓟꓶ ꓤ ꓕꓱ ꓕꓲ ꓣꓳ ꓮꓸ ꓓꓯ ꓔꓬ ꓖꓴ ꓗꓪ ꓧꓳꓽ ꓔꓯꓹ ꓡ ꓕꓯ ꓮꓸ ꓓꓯ ꓮꓽ ꓘꓶꓸ ꓗꓸ ꓛꓲ ꓡꓰꓳ ꓥ꓿ ꓬꓲ ꓟꓬꓱ ꓶ ꓟꓬꓱ ꓖꓶ ꓗꓷꓳ꓾ ꓬꓲ ꓛꓳꓽ ꓒꓯꓹ ꓟꓲ ꓙꓳ ꓡꓰꓳ꓿ ꓮꓽ ꓟ ꓝꓱꓺ ꓖꓶ ꓥ꓾ ꓪꓴ-ꓢ ꓡꓰ ꓝꓱꓺ ꓖꓶ ꓥ꓿ ꓮꓽ ꓟ ꓧꓪ ꓖꓶ ꓥ꓾ ꓪꓴ-ꓢ ꓡꓰ ꓧꓪ ꓔ ꓫꓵꓽ ꓥ꓿ ꓤ ꓟꓶ ꓕꓱ ꓟ ꓮꓸ ꓓꓯ ꓡꓰ ꓧꓪ ꓔ ꓫꓵꓽ ꓟꓽ ꓥ꓾ ꓪꓴ-ꓢ ꓡꓰ ꓧꓪ ꓔ ꓥ꓿ ꓪꓴ-ꓢ ꓡꓰ ꓑꓵꓹ ꓔ ꓥ꓾ ꓪꓴ-ꓢ ꓡꓰ ꓧꓳꓽ ꓔꓯꓹ ꓖꓶ ꓡ ꓫꓵꓽ ꓥ꓾ ꓪꓴ-ꓢ ꓡꓰ ꓝꓱꓺ ꓖꓶ ꓡ ꓫꓵꓽ ꓥ꓿ ꓖꓳ ꓡꓱ ꓠꓬꓲ ꓪꓴ-ꓢ ꓡꓰ ꓝꓱꓺ ꓖꓶ ꓔ ꓟ ꓑꓶꓸ ꓓꓴ ꓟ-ꓕꓲ ꓕꓳ ꓶ 19 ꓕꓱ 5 ꓝꓲꓸ 6 ꓝꓲꓸ ꓗꓪ ꓠꓬ ꓕꓱ ꓡꓱ ꓐꓯˍ ꓥ꓿ ꓡ ꓞꓳ ꓕꓲ ꓣꓳ ꓠꓬ ꓬꓲ ꓐꓹ ꓐ ꓟꓹ ꓟ ꓔꓯ ꓧꓹ ꓗꓷ ꓢꓲ ꓬꓲ ꓤ ꓟꓶ ꓔꓯ ꓝꓱꓺ ꓡꓰˍ ꓥꓳ꓿ ꓖꓳ ꓡꓱ ꓢꓲ ꓬꓲ ꓪꓽ ꓠꓬꓲꓽ ꓣꓳ ꓠꓬ ꓕꓲ ꓧꓪꓽ ꓡꓰ ꓗꓷ ꓡꓰˍ ꓥꓳ ꓐꓰ ꓐꓳ ꓔ ꓟ ꓠꓴ ꓪꓽ ꓟꓽ ꓵ ꓠꓬꓲ ꓡ꓿ ꓬꓲ ꓪꓽ ꓠꓽ ꓠꓬꓲꓽ ꓣꓳ ꓟꓽ ꓥ꓾ ꓕꓲ ꓧꓪꓽ ꓡꓰ ꓥꓳ꓿ ꓖꓳ ꓡꓱ ꓠꓬꓲ ꓪꓴ-ꓢ ꓡꓰ ꓝꓱꓺ ꓔ ꓟ ꓠꓬ ꓡ ꓞꓳ ꓡꓰ ꓕꓽ ꓧꓹ ꓗꓷ ꓝꓲ꓿ ꓞꓳ ꓝꓱꓺ ꓪꓽ ꓝꓱꓺ ꓢꓴ ꓠꓬ ꓪꓴ-ꓢ ꓥ ꓣꓳ꓿ ꓖꓳ ꓡꓱ ꓠꓬꓲ ꓪꓴ-ꓢ ꓡꓰ ꓝꓱꓺ ꓔ ꓟ ꓗ ꓫꓵ ꓔꓶ ꓢꓴˍ ꓟꓲ ꓪꓴ-ꓢ꓾ ꓝꓱꓺ ꓖꓶ ꓢꓴˍ ꓟꓲ ꓪꓴ-ꓢ꓾ ꓚꓰꓺ ꓖꓶ ꓢꓴˍ ꓟꓲ ꓪꓴ-ꓢ꓾ ꓜꓯꓻ ꓖꓶ ꓢꓴˍ ꓟꓲ ꓪꓴ-ꓢ ꓥ ꓟ ꓑꓶꓸ ꓓꓴ ꓠꓬꓲ ꓣꓳ ꓟ ꓠꓬ ꓕꓲ ꓣꓳ ꓗꓷ ꓡꓰꓳ ꓣꓳ꓿ ꓮꓸ ꓫꓵ ꓑꓶꓸ ꓓꓴ ꓠꓬꓲ ꓣꓳ ꓕꓲ ꓣꓳ ꓗꓷ ꓡꓰ ꓥ꓾ ꓠꓬꓲ ꓧꓪꓽ ꓕꓲ ꓧꓪꓽ ꓗꓷ ꓡꓰ ꓥ ꓐꓯ ꓠꓬ ꓮꓸ ꓓꓯ ꓧꓪꓽ ꓗꓪ ꓐꓰ ꓮꓸ ꓓꓯ ꓠꓱ ꓖꓴꓽ ꓗꓪ ꓐꓰ ꓮꓸ ꓓꓯ ꓐꓱ ꓶ ꓚꓰꓼ ꓔ ꓟ ꓑꓶꓸ ꓓꓴ ꓑꓵꓹ ꓔ ꓟ ꓑꓶꓸ ꓓꓴ ꓕꓲ ꓣꓳ ꓗꓪ ꓙꓳ ꓓꓳ ꓡꓳ ꓫꓵꓽ ꓥ ꓥ꓿ ꓤ ꓦꓵ ꓡ ꓟꓲ ꓠꓬꓲ ꓣꓳ ꓑꓯꓹ ꓡꓯꓽ ꓧꓳꓽ ꓫꓵꓽ ꓥ꓿ ꓕꓲ ꓣꓳ ꓟ ꓕꓲ ꓡꓰ ꓥꓳ꓿ ꓞꓳ ꓑ ꓤ ꓟ ꓕꓲ ꓐꓶꓽ ꓚꓬ꓾ ꓤ ꓟꓶ ꓤ ꓟ ꓕꓲ ꓐꓶꓽ ꓚꓬ꓿ ꓬꓲ ꓤ ꓠꓱ ꓠꓬ ꓕꓱ ꓡꓱ ꓦꓵꓻ ꓡ ꓫꓵꓽ ꓥ ꓥ꓿ ꓖꓳ ꓡꓱ ꓠꓬꓲ ꓠꓲꓹ ꓒꓴ ꓗꓷ ꓢꓴ ꓝꓱꓺ ꓗꓷ ꓢꓴ ꓠꓬ ꓧꓹ ꓟꓽ ꓓ ꓣꓳ꓿ ꓪꓴ-ꓢ ꓡꓰ ꓕꓱ ꓡꓱ ꓐꓯ ꓔ ꓥ꓿ ꓪꓴ-ꓢ ꓡꓰ ꓝꓱꓺ ꓔ ꓟ ꓡ ꓞꓳ ꓡꓰ ꓕꓽ ꓧꓹ ꓗꓷ ꓝꓲ ꓕꓱ ꓡꓱ ꓐꓯ ꓥ꓿ ꓣꓳ-ꓟ ꓕꓳ ꓶ 7 ꓕꓱ 23 ꓝꓲ ꓥ꓿ ꓕꓱ ꓗꓪ ꓟꓲ ꓕꓱ ꓡꓱ ꓐꓯ ꓔ ꓥ꓿ ꓔꓯ ꓥꓳ ꓐꓯ ꓠꓬ ꓝꓱꓺ ꓗꓷ ꓟ ꓤ ꓟꓶ ꓤ ꓠꓬ ꓤ ꓖꓴ ꓢꓯꓸ ꓔꓬ ꓟ ꓦꓬꓼ ꓠꓬꓲ ꓗꓪ ꓡꓰ ꓝꓱꓺ ꓔ ꓟ ꓙꓲꓽ ꓗ ꓡꓰ ꓤ ꓖꓴ ꓐꓰ ꓞꓳꓹ ꓔ ꓟ ꓥꓳ꓿ ꓖꓳ ꓡꓱ ꓥ ꓟꓲ ꓤ ꓖꓴ ꓫꓵꓻ ꓕꓯ ꓠꓽ ꓤ ꓟꓶ ꓤ ꓤ ꓖꓴ ꓐꓰ ꓝꓱꓺ ꓗꓷ ꓟ ꓙꓲꓽ ꓗ ꓗꓪ ꓐꓰ ꓩꓴ ꓗꓷꓳ꓿ ꓤ ꓖꓴ ꓢꓯꓸ ꓔꓬ ꓕꓯ ꓡꓰ ꓠꓱꓸ ꓐꓯꓼ ꓕꓲ ꓣꓳ ꓔꓯ ꓧꓪ ꓙꓰ ꓕꓯ ꓠꓽ ꓦꓬꓼ ꓛꓳꓽ ꓧꓪ ꓟ ꓐꓰ ꓘꓴˍ ꓥꓳ꓿ ꓖꓳ ꓡꓱ ꓥ ꓟꓲ ꓤ ꓖꓴ ꓫꓵꓻ ꓕꓯ ꓠꓽ ꓬꓲ ꓠꓬ ꓙꓲꓽ ꓗ ꓖꓳ ꓟ ꓡꓰ ꓩꓴ ꓗꓷ ꓟꓶˍ ꓠꓬꓲ ꓠꓱꓸ ꓐꓯꓼ ꓕꓲ ꓣꓳ ꓧꓪ ꓙꓰˍ ꓟꓲ ꓦꓬꓼ ꓛꓳꓽ ꓧꓪ ꓟ ꓟꓽ ꓥ꓿ ꓖꓳ ꓡꓱ ꓠꓬ ꓗ ꓫꓵ ꓔꓶ ꓢꓴ ꓠꓬ ꓪꓴ-ꓢ ꓥꓳ꓿ ꓗ ꓫꓵ ꓡꓰ ꓪꓴ-ꓢ ꓡꓰ ꓔꓶ ꓔ ꓟ ꓕꓱ ꓟ ꓔꓯ ꓠꓬ ꓡ ꓞꓳ ꓡꓰ ꓕꓽ ꓧꓹ ꓗꓷ ꓝꓲ ꓕꓱ ꓡꓱ ꓐꓯ ꓔ ꓥ꓿ ꓖꓳ ꓡꓱ ꓠꓬ ꓪꓴ-ꓢ ꓡꓰ ꓔꓶ ꓔ ꓟ ꓗ ꓫꓵ ꓕꓱ ꓟ ꓔꓯ ꓧꓹ ꓗꓷ ꓝꓲˍ ꓠꓬ ꓪꓴ-ꓢ ꓬꓲ ꓠꓲꓹ ꓡꓶꓽ ꓟꓽ ꓥ꓿ ꓪꓴ-ꓢ ꓕꓳ ꓶ ꓗꓪ ꓐꓯˍ ꓟ ꓠꓬ ꓝꓱꓺ ꓗꓷ ꓟ ꓡ ꓞꓳ ꓔꓯ ꓠꓬ ꓕꓽ ꓧꓹ ꓗꓷ ꓝꓲ꓿ ꓠꓬꓲꓽ ꓣꓳ ꓟ ꓠꓬ ꓕꓲ ꓣꓳˍ ꓥꓳ꓾ ꓠꓬꓲꓽ ꓧꓪꓽ ꓟ ꓠꓬ ꓕꓲ ꓧꓪꓽ ꓥꓳ꓿ ꓧꓹ ꓗꓷ ꓠ ꓗꓷ ꓡꓰ ꓐꓷˍ ꓠꓬ ꓮ ꓡꓲ ꓫꓵꓽ ꓥ ꓐꓯˍ ꓟ ꓣꓳ ꓕꓱ ꓗꓪ ꓐꓯ ꓔ ꓥ ꓥ꓿ ꓖꓳ ꓟ ꓔꓯ ꓟꓽ ꓐꓯ ꓧꓶꓸ ꓕꓯ ꓗ ꓫꓵ ꓕꓱ ꓟ ꓮ ꓡꓲ ꓫꓵꓽ ꓥ ꓐꓯˍ ꓟ ꓔꓯ ꓕꓲ ꓘꓶꓽ ꓡꓳꓸ ꓠꓬꓲ ꓢꓲꓽ ꓡꓯ ꓥ꓿ ꓦꓲ-ꓐꓲ-ꓣꓴ ꓕꓳ ꓶ 13 ꓕꓱ 4 ꓝꓲꓸ ꓗꓪ ꓕꓱ ꓡꓱ ꓐꓯˍ ꓥ꓿ ꓤ ꓟꓶ ꓝꓴꓲ ꓟ ꓗ ꓫꓵ ꓔꓯ ꓮꓽ ꓙꓵ ꓢꓴ ꓒꓵꓽ ꓬꓲꓼ ꓖꓴˍ ꓟꓲ ꓟꓽ ꓫꓬ ꓕꓽ ꓗꓷ ꓡꓰ ꓝꓲ꓿ ꓟꓽ ꓢꓲꓽ ꓟꓽ ꓫꓬ ꓬꓰ ꓢꓴ ꓐꓰ ꓦꓬꓼ ꓛꓳꓽ ꓧꓪ ꓢꓴ ꓔꓯ ꓠꓬ ꓪꓴ-ꓢ ꓡꓰ ꓐꓯ ꓟꓴ ꓘꓶꓽ ꓡ ꓥꓳ꓿ ꓗ ꓫꓵ ꓕꓱ ꓟ ꓠꓬ ꓪꓴ-ꓢ ꓡꓰ ꓔꓶ ꓔ ꓝꓱꓺ ꓖꓶ ꓢꓴˍ ꓟꓲ ꓪꓴ-ꓢ ꓥꓳ꓿ ꓖꓳ ꓡꓱ ꓠꓬꓲ ꓪꓴ-ꓢ ꓠꓬ ꓢꓲꓽ ꓫꓬ ꓢꓴ ꓟꓽ ꓢꓲꓽ ꓟꓽ ꓫꓬ ꓟ ꓔꓯ ꓠꓲꓹ ꓜꓳ ꓢꓴ ꓠꓲꓹ ꓒꓳꓹ ꓢꓴ ꓥ ꓟ ꓑꓶꓸ ꓓꓴ ꓪꓴ-ꓢ ꓡꓰ ꓝꓱꓺ ꓔ ꓟ ꓗ ꓫꓵ ꓕꓱ ꓟ ꓔꓯ ꓮꓽ ꓟˍ ꓟꓲ ꓒꓵꓽ ꓕꓱ ꓡꓱ ꓐꓯˍ ꓥ ꓥ꓿ ꓒꓵꓽ ꓒꓵꓽ ꓡꓰ ꓝꓴꓲ ꓡꓯꓽ ꓘꓳ ꓗ ꓫꓵ ꓔꓯ ꓒꓵꓽ ꓝꓴꓲ ꓗꓷ ꓢꓴ ꓮꓽ ꓟ ꓥ ꓟꓲ ꓬꓲꓼ ꓖꓴ ꓔꓯ ꓟꓽ ꓫꓬ ꓕꓽ ꓗꓷ ꓡꓰ ꓝꓲ ꓣꓳ꓿ ꓐꓯ ꓠꓲꓽ ꓫꓵˍ ꓟ ꓬꓲ ꓟꓸ ꓟꓲ ꓠꓬ ꓝꓴꓲ ꓗꓷ ꓗꓸ ꓠꓯꓸ ꓠꓴ ꓠꓬ ꓜꓽ ꓔꓯ ꓥꓳꓽ ꓐꓯ ꓠꓬ ꓠꓴ ꓞꓲ ꓠꓬ ꓗꓪ ꓗꓪ ꓣꓳ ꓟ ꓢꓯꓸ ꓔꓯ ꓝꓴꓲ ꓗꓷ ꓐꓯ ꓠꓬ ꓠꓴ ꓞꓲ ꓠꓬ ꓣꓳ ꓟ ꓢꓯꓸ ꓔꓯ ꓣꓳ ꓟ ꓢꓯꓸ ꓣꓳ ꓟ ꓢꓯꓸ ꓠꓬ ꓠꓴ ꓞꓲ ꓔꓯ ꓠꓬꓲꓽ ꓣꓳ ꓟ ꓕꓲ ꓣꓳ ꓠꓬꓲꓽ ꓦꓲ ꓟ ꓕꓲ ꓦꓬꓼ ꓪꓴ-ꓢ ꓡꓰ ꓕꓱ ꓡꓱ ꓝꓴꓲ ꓗꓷ ꓗꓸ ꓠꓯꓸ ꓠꓱꓸ ꓐꓯꓼ ꓕꓲ ꓣꓳ ꓔꓯ ꓔꓯꓹ ꓔ ꓙꓰ ꓐꓷˍ ꓠꓬ ꓪꓴ-ꓢ ꓟꓽ ꓠꓲꓹ ꓒꓴ꓿ ꓪꓴ-ꓢ ꓡꓰ ꓝꓴꓲ ꓔ ꓟ ꓬꓲ ꓡꓲꓽ ꓟꓲ ꓖꓳ ꓡꓱ ꓟꓽ ꓥ꓿ ꓬꓲꓼ ꓖꓴ ꓔꓯ ꓟꓽ ꓫꓬ ꓗꓷ ꓡꓰ ꓝꓲꓳ ꓕꓱ ꓡꓱ ꓐꓯ ꓫꓵꓽ ꓥ꓿ ꓦꓬꓼ ꓛꓳꓽ ꓧꓪ ꓢꓴ ꓟꓽ ꓢꓲꓽ ꓟꓽ ꓫꓬ ꓬꓰ ꓢꓴ ꓜꓽ ꓖꓴ ꓜꓽ ꓟꓶ ꓙꓳ ꓡꓰ ꓢꓲ ꓠꓱꓸ ꓐꓯꓼ ꓢꓴ ꓔꓯ ꓖꓼ ꓢꓴ ꓠꓱꓸ ꓐꓯꓼ ꓢꓴ ꓔꓯ ꓔꓯꓹ ꓔ ꓢꓴ ꓮꓽ ꓟ ꓔꓯ ꓟꓲ ꓪꓴ-ꓢ ꓡꓰ ꓐꓯ ꓟꓴ ꓘꓶꓽ ꓡ ꓥꓳ ꓓꓴ꓿ ꓮ ꓡꓲ ꓐꓯ ꓠꓬ ꓪꓴ-ꓢ ꓡꓰ ꓔꓶ ꓔ ꓟ ꓗ ꓫꓵ ꓕꓱ ꓟ ꓔꓯ ꓛꓬꓻ ꓡꓰ ꓝꓲꓳ꓿ ꓗ ꓫꓵ ꓕꓱ ꓟ ꓔꓯ ꓟꓽ ꓫꓬ ꓗꓷ ꓡꓰ ꓝꓲꓳ꓿ ꓕꓱ ꓟ ꓔꓯ ꓪꓴ-ꓢ ꓟꓽ ꓠꓲꓹ ꓒꓴ꓿ ꓮ ꓡꓲ ꓐꓯ ꓠꓬ ꓝꓴꓲ ꓖꓶ ꓢꓴ ꓠꓬ ꓪꓴ-ꓢ ꓥ ꓠꓬꓲ ꓝꓴꓲ ꓔ ꓟ ꓬꓲ ꓡꓲꓽ ꓕꓱ ꓟ ꓔꓯ ꓒꓵꓽ꓾ ꓪꓴ-ꓢ ꓔꓯ ꓟꓲ ꓒꓵꓽ꓾ ꓗ ꓫꓵ ꓔꓯ ꓟꓲ ꓒꓵꓽ꓾ ꓝꓴꓲ ꓔ ꓢꓴ ꓔꓯ ꓟꓲ ꓒꓵꓽ ꓒꓵꓽ ꓡꓰ ꓝꓴꓲ ꓡꓯꓽ ꓘꓳ ꓕꓱ ꓡꓱ ꓐꓯ ꓫꓵꓽ ꓥ ꓥ꓿ ꓟ-ꓕꓲ-ꓕꓳ 5 ꓕꓱ 32 ꓗꓪ ꓠꓬ ꓕꓱ ꓡꓱ ꓐꓯˍ ꓥ꓿ ꓟ-ꓕꓲ 5 ꓕꓱ 32 ꓗꓪ ꓝꓴꓲ ꓔ ꓟ ꓗ ꓫꓵ ꓕꓱ ꓟ ꓔꓯ ꓐꓬ ꓡꓰ ꓝꓲˍ ꓟ ꓠꓬ ꓦ ꓡꓱ ꓟꓽ ꓐꓳ ꓟ ꓗꓪ ꓐꓰ ꓥ ꓡꓳ ꓓꓴ꓿ ꓪꓴ-ꓢ ꓟꓲꓽ ꓙꓬ ꓗꓪ ꓝꓴꓲ ꓔ ꓟ ꓗ ꓫꓵ ꓕꓱ ꓟ ꓔꓯ ꓐꓬ ꓡꓰ ꓝꓲˍ ꓟ ꓠꓬ ꓦ ꓡꓱ ꓟꓽ ꓐꓳˍ ꓟ ꓥ꓿ ꓦ ꓡꓱ ꓟꓽ ꓐꓳˍ ꓟ ꓐꓯ ꓟ ꓫꓵꓽ ꓔꓯ ꓐꓯ ꓥ ꓐꓯ ꓕꓯ ꓝꓴꓲ ꓗꓷ ꓟ ꓡ ꓞꓳ ꓕꓱ ꓟ ꓟꓽ ꓢꓲꓽ ꓟꓽ ꓫꓬ ꓠꓱꓸ ꓐꓯꓼ ꓢꓴ ꓡ ꓞꓳ ꓔꓯ ꓔꓯꓹ ꓔ ꓙꓰ ꓐꓷˍ ꓠꓬ ꓠꓱꓸ ꓐꓯꓼ ꓜꓽ ꓖꓴ ꓧꓪ ꓙꓰ ꓠꓱꓸ ꓐꓯꓼ ꓜꓽ ꓟꓶ ꓧꓪ ꓙꓰ ꓐꓷˍ ꓠꓬ ꓦ ꓡꓱ ꓟꓽ ꓐꓳ ꓟ ꓕꓱ ꓡꓱ ꓐꓯˍ ꓫꓵꓽ꓿ ꓠꓬꓲꓸ ꓠꓬꓲ ꓣꓳ ꓪꓴ-ꓢ ꓔꓯ ꓦ ꓡꓱ ꓢꓴ ꓥ ꓢꓲ ꓠꓬꓲ ꓠꓲꓽ ꓐꓬꓱꓽ ꓢꓲ ꓐꓬꓱꓽ ꓔꓯ ꓦ ꓡꓱ ꓙꓰ ꓐꓷˍ ꓠꓬ ꓠꓱꓸ ꓐꓯꓼ ꓢꓴ ꓔꓯ ꓦ ꓡꓱ ꓙꓰ ꓐꓷˍ ꓠꓬ ꓪꓴ-ꓢ ꓔꓯ ꓟꓳꓸ ꓦ ꓡꓱ ꓟꓽ ꓐꓳ ꓢꓴ ꓥ ꓫꓵꓽ꓿ ꓜꓽ ꓖꓴ ꓙꓳ ꓡꓰ ꓢꓲ ꓜꓽ ꓟꓶ ꓙꓳ ꓡꓰ ꓢꓲ ꓠꓬꓲ ꓠꓴ ꓟꓽ ꓝꓴꓲ ꓔ ꓟ ꓠꓱꓸ ꓐꓯꓼ ꓕꓲ ꓣꓳ ꓔꓯ ꓠꓴ ꓧꓪ ꓙꓰ ꓐꓷˍ ꓠꓬ ꓦ ꓡꓱ ꓟꓽ ꓐꓳ ꓟ ꓥ ꓫꓵꓽ꓿ ꓦ ꓡꓱ ꓟꓽ ꓐꓳ ꓟ ꓟꓽ ꓥ ꓐꓷˍ ꓠꓬ ꓧꓹ ꓡꓯꓽ ꓧꓪ ꓟ ꓕꓽ ꓬꓰ ꓣꓳ꓿ ꓖꓳ ꓡꓱ ꓠꓬꓲ ꓦ ꓡꓱ ꓟꓽ ꓐꓳˍ ꓟ ꓗꓪ ꓐꓰ ꓡꓰ ꓟꓽ ꓥ ꓠꓬ ꓝꓴꓲ ꓔ ꓟ ꓗ ꓫꓵ ꓔꓯ ꓡ ꓞꓳ ꓡꓰ ꓕꓽ ꓧꓹ ꓗꓷ ꓝꓲ ꓕꓱ ꓡꓱ ꓐꓯ ꓫꓵꓽ ꓥ꓿ ꓝꓮꓲ ꓠꓬꓲꓽ ꓫꓵꓽ ꓕꓲ ꓫꓵꓽ ꓗ ꓫꓵ ꓕꓱ ꓟ ꓔꓯ ꓡꓳꓹ ꓬꓲ ꓝꓲˍ ꓟ ꓐꓯ ꓕꓯ ꓢꓴ ꓣꓳ ꓟ ꓕꓳ 7 ꓕꓱ 23 ꓝꓲ ꓗꓪ ꓐꓯ ꓔ ꓟ ꓥꓳ꓿ ꓠꓬꓲꓽ ꓫꓵꓽ ꓕꓲ ꓫꓵꓽ ꓗꓪ ꓗ ꓫꓵ ꓕꓱ ꓟ ꓔꓯ ꓡꓳꓹ ꓬꓲ ꓝꓲˍ ꓟ ꓐꓯ ꓛꓳ ꓥ꓿ ꓗ ꓫꓵ ꓕꓱ ꓟ ꓔꓯ ꓖꓳ ꓡꓱ ꓝꓲˍ ꓟ ꓠꓬ ꓝꓴꓲ ꓔ ꓟ ꓡ ꓞꓳ ꓕꓲ ꓣꓳ ꓫꓵꓻ ꓕꓯ ꓢꓲ ꓡꓰ ꓥ ꓓꓴ꓿ ꓤ ꓟꓶ ꓤ ꓠꓬ ꓞꓳ ꓑ ꓤ ꓔꓯ ꓝꓴꓲ ꓗꓷ ꓠꓬ ꓞꓳ ꓑ ꓤ ꓕꓱ ꓟ ꓫꓵꓻ ꓠꓬ ꓝꓴꓲ ꓔ ꓟ ꓗ ꓫꓵ ꓗꓪ ꓐꓰ ꓩꓴ ꓗꓷ ꓟꓶꓽꓳ꓿ ꓟꓽ ꓫꓵ ꓔ ꓑꓳꓸ ꓝꓴꓲ ꓔ ꓟ ꓗ ꓫꓵ ꓕꓱ ꓟ ꓠꓯꓸꓼ ꓗꓪ ꓔꓬ꓿ ꓖꓳ ꓡꓱ ꓠꓬꓲ ꓣꓳ ꓟ ꓕꓳ ꓶ ꓗꓪ ꓐꓯˍ ꓟ ꓠꓬ ꓕꓲ ꓣꓳ ꓫꓵꓻ ꓗꓸ ꓠꓯꓸ ꓠꓱꓸ ꓐꓯ ꓕꓲ ꓣꓳ ꓧꓪ ꓐꓷˍ ꓠꓬ ꓝꓴꓲ ꓟꓽ ꓥ ꓙꓳ꓿ ꓗ ꓫꓵ ꓔꓯ ꓛꓬꓻ ꓡꓰ ꓟ ꓟꓲ ꓟꓽ ꓥ ꓙꓳ꓿ ꓖꓳ ꓡꓱ ꓟꓲ ꓢꓯꓸ ꓔꓬ ꓢꓲ ꓠꓬꓲ ꓦ ꓡꓱ ꓟꓽ ꓐꓳ ꓟ ꓬꓰ ꓢꓲ ꓧꓹ ꓗꓷ ꓐꓷˍ ꓠꓬ ꓪꓴ-ꓢ ꓕꓳ ꓶ ꓗꓪ ꓐꓯ ꓠꓬ ꓕꓽ ꓝꓴꓲ ꓡꓯꓽ ꓘꓳ ꓕꓱ ꓡꓱ ꓐꓯ ꓫꓵꓽ ꓥ ꓥ꓿ ꓠꓲꓸ ꓐꓯ ꓕꓽ ꓧꓪ ꓧꓪ ꓠꓲꓹ ꓫꓵˍ ꓥꓳ ꓐꓯ ꓠꓬ ꓧꓶꓸ ꓕꓯ ꓟ ꓝꓴꓲ ꓡꓯꓽ ꓘꓳ ꓣꓳ꓿ ꓧꓶꓸ ꓕꓯ ꓟ ꓔꓯ ꓝꓴꓲ ꓡꓯꓽ ꓘꓳ ꓖꓳ ꓟ ꓠꓬ ꓪꓴ-ꓢ ꓬꓲ ꓠꓲꓹ ꓡꓶꓽ ꓥꓳ꓿ ꓖꓳ ꓡꓱ ꓟꓲ ꓠꓬꓲꓸ ꓠꓬꓲ ꓟ ꓦꓬꓼ ꓠꓬꓲ ꓗꓪ ꓣꓳ ꓡꓳꓸ ꓠꓬꓲ ꓕꓯ ꓞꓳ ꓤ ꓕꓲ ꓣꓳ ꓟ ꓠꓬꓲ ꓠꓬꓲ ꓝꓸ ꓢ ꓝꓸ ꓧꓪ ꓢꓴ ꓟꓽ ꓫꓵˍ ꓟꓲ ꓢ ꓡꓲ ꓝꓸ ꓧꓪ ꓢꓴ ꓕꓱ ꓡꓱ ꓬꓰ ꓔꓬ ꓥ꓿ ꓖꓳ ꓟ ꓣꓳ ꓔꓯ ꓢꓳ ꓓꓴ ꓟꓽ ꓥ꓿ ꓪꓴ-ꓢ ꓕꓳ ꓶ ꓗꓪ ꓟꓲ ꓕꓱ ꓡꓱ ꓟꓽ ꓙꓳ꓿ ꓪꓴ-ꓢ ꓟꓲ ꓟꓽ ꓠꓲꓹ ꓒꓴ꓾ ꓶꓻ ꓥꓪ ꓟꓲ ꓟꓽ ꓙꓱ ꓖꓶ ꓡ꓿ ꓪꓴ-ꓢ ꓡꓰ ꓶꓼ ꓤ ꓫꓱꓸ ꓤ ꓟꓲ ꓟꓽ ꓖꓶ ꓡ꓾ ꓟꓽ ꓶꓼ ꓚꓳ꓿ ꓮ ꓡꓲꓳ ꓐꓯ ꓠꓬ ꓣꓳ ꓞꓳ ꓙꓳˍ ꓟ ꓗꓪ ꓡꓳꓸ ꓠꓬꓲ ꓕꓯ ꓪꓴ-ꓢ ꓟꓽ ꓠꓲꓹ ꓒꓴˍ ꓟ ꓚꓱꓹ ꓗꓪ ꓟꓽ ꓢꓲꓽ ꓟꓽ ꓫꓬ ꓬꓰ ꓢꓲ ꓕꓲ ꓦꓲ ꓡ ꓞꓳ ꓝꓴꓲ ꓡꓯꓽ ꓘꓳ ꓕꓱ ꓟ ꓔꓯ ꓔꓱꓹ ꓠꓬꓲ ꓕꓯ ꓕꓲ ꓫꓵꓽ ꓟꓽ ꓘꓶꓻ ꓡꓶꓽˍ ꓟꓲ ꓕꓲ ꓫꓵꓽ ꓘꓶꓻ ꓡꓶꓽ ꓓꓴ ꓙꓳ꓾ ꓕꓲ ꓫꓵꓽ ꓟꓽ ꓘꓶꓻ ꓡꓶꓽˍ ꓟꓲ ꓕꓲ ꓫꓵꓽ ꓘꓶꓻ ꓡꓶꓽ ꓓꓴ ꓙꓳ꓿ ꓶꓼ ꓤ ꓫꓱꓸ ꓤ ꓔꓯ ꓗꓽ ꓔ ꓟ ꓬꓲ ꓫꓵꓽ ꓬꓲ ꓙꓲꓽ ꓙꓳ꓿ ꓖꓳ ꓡꓱ ꓟꓲ ꓪꓴ-ꓢ ꓠꓲꓹ ꓡꓶꓽ ꓗꓪ ꓐꓰ ꓝꓴꓲ ꓔ ꓢꓲ ꓪꓴ-ꓢ ꓠꓲꓹ ꓡꓶꓽ ꓠꓯꓸꓼ ꓗꓪ ꓞꓳ ꓙꓳ ꓔꓬ ꓐꓷˍ ꓠꓬ ꓘꓶꓻ ꓡꓶꓽ ꓓꓴ ꓮ ꓡꓲ ꓫꓵꓽ ꓙꓳˍ ꓟꓲ ꓪꓴ-ꓢ ꓡꓰ ꓡꓲꓹ ꓙꓰ ꓚꓱꓹ ꓫꓬꓹ ꓖꓶ ꓡ꓿ ꓫꓵꓽ ꓪꓴ ꓫꓬꓻ ꓡꓰ ꓚꓱꓹ ꓪꓴ-ꓢ ꓡꓰ ꓫꓬꓹ ꓖꓶ ꓡ ꓥ꓿ ꓝꓴꓲ ꓗꓷ ꓟ ꓡ ꓞꓳ ꓠꓬ ꓫꓵꓽ ꓪꓴ ꓟꓽ ꓙꓳ ꓐꓯˍ ꓟ ꓠꓬ ꓟꓽ ꓥ꓿ ꓙꓳ ꓗꓴˍ ꓥ꓿ ꓕꓱ ꓡꓱ ꓐꓯˍ ꓥ꓿ ꓝꓴꓲ ꓔ ꓟ ꓡ ꓞꓳ ꓔꓯ ꓐꓯ ꓟꓴ ꓫꓬꓹ ꓖꓶ ꓢꓴ ꓫꓵꓽ ꓪꓴ ꓫꓬꓹ ꓖꓶ ꓢꓴ ꓕꓲ ꓣꓳ ꓡꓰ ꓕꓱ ꓡꓱ ꓐꓯˍ ꓥ꓿ ꓠꓬꓲꓽ ꓟ ꓡ ꓞꓳ ꓠꓬ ꓐꓯ ꓡꓯꓽ ꓘꓳ ꓗꓴˍ ꓙꓳ꓿ ꓠꓲꓹ ꓢꓲ ꓡꓯꓽ ꓘꓳ ꓗꓴˍ ꓙꓳ꓿ ꓫꓵꓽ ꓪꓴ ꓓꓳ ꓡ ꓗꓴˍ ꓙꓳ꓿ ꓝꓴꓲ ꓗꓷ ꓗꓸ ꓠꓯꓸ ꓟꓲ ꓖꓳ ꓡꓱ ꓟꓲ ꓟꓲꓽ ꓟꓲ ꓕꓽ ꓖꓳ ꓓꓵꓽ ꓡꓰ ꓝꓲ ꓙꓳ꓿ ꓬꓰ-ꓢꓴˍ ꓟꓲ ꓕꓱ ꓡꓱ ꓐꓯˍ ꓥ ꓥ꓿ ꓠꓴ ꓪꓽ ꓝꓴꓲ ꓬꓰ ꓗꓷ ꓐꓷˍ ꓠꓬ ꓝꓴꓲ ꓕꓱ ꓟ ꓡꓰ ꓟꓲꓽ ꓟꓲ ꓕꓽ ꓖꓳ ꓓꓵꓽ ꓡꓰ ꓝꓲ꓿ ꓠꓲꓹ ꓟ ꓦꓶꓻ ꓗꓷˍ ꓟꓲ ꓠꓲꓹ ꓟ ꓦꓶꓻˍ ꓟ ꓡꓰ ꓟꓲꓽ ꓟꓲ ꓕꓽ ꓖꓳ ꓓꓵꓽ ꓡꓰ ꓝꓲ ꓐꓯˍ ꓫꓵ꓿ ꓖꓳ ꓓꓵꓽ ꓡꓰ ꓐꓷˍ ꓠꓬ ꓠꓲꓹ ꓟ ꓦꓶꓻˍ ꓟ ꓕꓱ ꓟ ꓡꓰ ꓫꓸ ꓠꓯꓼ ꓥ ꓟꓲ ꓠꓲꓹ ꓟ ꓦꓶꓻ ꓓꓴ ꓙꓳ꓿ ꓫꓸ ꓠꓯꓼ ꓥ ꓟꓲ ꓫꓵꓽ ꓪꓴ ꓙꓳ꓿ ꓖꓳ ꓡꓱ ꓠꓬꓲ ꓫꓵꓽ ꓫꓬ ꓐꓯ ꓟꓴ ꓫꓬ ꓘꓶꓻ ꓡꓶꓽ ꓓꓴ ꓫꓬꓹ ꓖꓶ ꓢꓴ ꓕꓱ ꓕꓲ ꓣꓳ ꓐꓯˍ ꓟ ꓠꓬ ꓠꓬꓲꓸ ꓠꓬꓲ ꓫꓵꓽ ꓪꓴ ꓙꓳ ꓡꓰ ꓐꓷˍ ꓠꓬ ꓫꓵꓽ ꓪꓴ ꓕꓱ ꓟ ꓫꓬꓻ ꓡꓰ ꓝꓲ꓿ ꓠꓬꓲꓸ ꓠꓬꓲ ꓫꓸ ꓕꓱ ꓡꓯꓽ ꓘꓳ ꓢꓲ ꓫꓵꓽ ꓪꓴ ꓕꓱ ꓟ ꓫꓬꓻ ꓡꓰ ꓠꓬ ꓫꓸ ꓠꓯꓼ ꓟꓶ ꓕꓯ ꓫꓬꓻ ꓡ ꓔꓯ ꓫꓵꓽ ꓪꓴ ꓟꓽ ꓙꓳ꓿ ꓠꓲꓹ ꓟ ꓗꓹ ꓛꓲ ꓠꓲꓹ ꓟ ꓢꓲ ꓡꓲ ꓕꓱ ꓡꓱ ꓗꓹ ꓥ ꓙꓳ ꓥ꓿ ꓖꓳ ꓡꓱ ꓠꓬꓲ ꓝꓴꓲ ꓗꓷ ꓟ ꓡ ꓞꓳ ꓠꓬ ꓫꓵꓽ ꓪꓴ ꓟꓽ ꓙꓳ ꓕꓱ ꓡꓱ ꓐꓯˍ ꓟ ꓠꓬ ꓪꓴ-ꓢ ꓕꓳ ꓶ ꓗꓪ ꓟꓽ ꓙꓳ ꓥ꓿ ꓫꓵꓽ ꓪꓴ ꓙꓳ ꓡ ꓟꓲ ꓫꓵꓽ ꓪꓴ ꓕꓱ ꓟ ꓡꓰ ꓕꓽ ꓧꓪꓸ ꓡꓰ ꓝꓲ꓿ ꓫꓵꓽ ꓪꓴ ꓔꓯ ꓧꓪꓸ ꓡꓰ ꓝꓲ꓿ ꓖꓳ ꓡꓱ ꓠꓬꓲ ꓝꓱꓺ ꓗꓷ ꓟ ꓡ ꓞꓳ ꓔꓯ ꓠꓬ ꓪꓴ-ꓢ ꓡꓰ ꓝꓱꓺ ꓔ ꓟ ꓥ ꓠꓬꓲ ꓕꓽ ꓧꓹ ꓡꓯꓽ ꓘꓳ꓾ ꓕꓽ ꓧꓹ ꓗꓷ ꓝꓲ ꓕꓱ ꓡꓱ ꓐꓯˍ ꓥ ꓥ꓿ ꓤ ꓟꓶ ꓝꓱꓺ ꓟ ꓔꓯ ꓐꓬꓱꓽ ꓠꓬꓲꓽ ꓫꓵꓽ ꓟꓸ ꓟꓲꓽ ꓗꓪ ꓣꓳ ꓡꓳꓸ ꓠꓬꓲ ꓕꓯ ꓕꓱ ꓡꓱ ꓡꓳꓸ ꓟꓳˍ ꓥ ꓥ꓿ ꓔꓯ ꓐꓬꓱꓽ ꓬꓲ ꓪꓴꓸ ꓕꓲ ꓟ ꓟ ꓠꓬ ꓪꓴ-ꓢ ꓐꓰ ꓬꓲ-ꓢꓷ-ꓡꓰ ꓝꓱꓺ ꓡꓯꓽ ꓘꓳˍ ꓟ꓿ ꓘꓶꓽ ꓫꓵꓽ ꓡꓱ ꓗꓪ ꓡꓳꓸ ꓠꓬꓲ ꓕꓯ ꓪꓴ-ꓢ ꓠꓬ ꓬꓲ ꓦꓲ ꓢꓲ ꓒꓽ꓾ ꓬꓲ-ꓢꓷ-ꓡꓰ ꓠꓬ ꓬꓲ ꓦꓲ ꓢꓲ ꓟ ꓕꓱ ꓡꓱ ꓐꓯ ꓔ ꓥ ꓥ꓿ ꓖꓳ ꓡꓱ ꓠꓬꓲ ꓪꓴ-ꓢ ꓠꓲꓹ ꓡꓶꓽ ꓛꓳˍ ꓟ ꓪꓴ-ꓢ ꓕꓵꓼ ꓪ ꓠꓯꓸꓼ ꓗꓪ ꓢꓯꓸ ꓔꓬ ꓟ ꓬꓲ-ꓢꓷ-ꓡꓰ ꓐꓴ ꓠꓬ ꓪꓴ-ꓢ ꓬꓲ ꓦꓲ ꓢꓲ ꓟ ꓕꓱ ꓡꓱ ꓐꓯ ꓫꓵꓽ ꓥ ꓥ꓿ ꓖꓳ ꓡꓱ ꓠꓬ ꓬꓲ-ꓡꓲ-ꓟꓲ ꓕꓳ ꓶ 31 ꓕꓱ 3 ꓝꓲꓸ ꓗꓪ ꓕꓱ ꓡꓱ ꓐꓯˍ ꓥ꓿ ꓪꓴ-ꓢ ꓠꓬ ꓕꓲ ꓞꓲꓼ ꓕꓲ ꓑ ꓟ ꓠꓵ ꓠꓲꓹ ꓡꓰ ꓬꓲ-ꓢꓷ-ꓡꓰ ꓔꓯ ꓠꓲꓹ ꓠꓵ ꓗꓷꓳ ꓠꓴ꓿ ꓪꓴ-ꓢ ꓠꓵ ꓠꓲꓹ ꓠꓬ ꓟꓽ ꓒꓳꓹ꓿ ꓪꓴ-ꓢ ꓠꓬ ꓬꓲ-ꓢꓷ-ꓡꓰ ꓐꓴ ꓔꓯ ꓕꓲ ꓞꓲꓼ ꓕꓲ ꓑ ꓟ ꓠꓵ ꓠꓲꓹ ꓡꓰ ꓠꓲꓹ ꓠꓵ ꓗꓷꓳ꓿ ꓪꓴ-ꓢ ꓔꓯ ꓝꓱꓺ ꓗꓷꓳ꓿ ꓪꓴ-ꓢ ꓕꓵꓼ ꓪ ꓔꓯ ꓒꓵꓽ ꓛꓳ ꓢꓴ ꓐꓴ ꓮꓽ ꓙꓵ ꓬꓲ-ꓢꓷ-ꓡꓰ ꓐꓴ ꓠꓬ ꓪꓴ-ꓢ ꓕꓲ ꓦꓲ ꓢꓴ ꓥꓳ꓿ ꓖꓳ ꓡꓱˍ ꓟꓲ ꓪꓴ-ꓢ ꓔꓯ ꓧꓹ ꓔ ꓬꓰ ꓢꓲ ꓡꓳ ꓔ ꓬꓰ ꓢꓲ ꓠꓬꓲ ꓠꓲꓸ ꓐꓯꓼ ꓠꓲꓽ ꓐꓬꓱꓽ ꓢꓲ ꓐꓬꓱꓽ ꓔꓯ ꓪꓴꓸ ꓓꓵ ꓕꓱꓼ ꓙꓰ ꓐꓷˍ ꓠꓬ ꓪꓴ-ꓢ ꓠꓵ ꓠꓲꓹ ꓠꓯꓸꓼ ꓗꓪ ꓔꓬ ꓟꓽ ꓔꓬ꓾ ꓟꓽ ꓔꓬ꓿ ꓪꓴ-ꓢ ꓔꓯ ꓡꓳ ꓔ ꓬꓰꓳ꓿ ꓪꓴ-ꓢ ꓔꓯ ꓡꓳ ꓔ ꓬꓰ ꓐꓷˍ ꓠꓬ ꓪꓴ-ꓢ ꓟꓲ ꓡꓳ ꓗꓷˍ ꓥꓳ ꓓꓴ꓿ ꓬꓲ-ꓢꓷ-ꓡꓰ ꓐꓴ ꓔꓯ ꓠꓬ ꓕꓱ ꓡꓱ ꓐꓯˍ ꓥ ꓥ꓿ ꓙꓵꓽ ꓗ ꓕꓳ ꓶ 6 ꓕꓱ 5 ꓝꓲꓸ ꓗꓪ ꓕꓲ ꓗꓳꓸ ꓓꓵ ꓕꓲ ꓠꓲꓹ ꓟ ꓡꓱꓸꓼ ꓕꓲ ꓢꓯꓼ ꓕꓲ ꓦ ꓡꓱꓸꓼ ꓬꓲ ꓧꓪꓽ ꓧꓪꓽ ꓔꓯ ꓠꓲꓹ ꓠꓵ ꓓꓴ꓿ ꓠꓬꓲꓸ ꓠꓬꓲ ꓣꓳ ꓕꓱ ꓗꓪ ꓔꓬ ꓢꓴ ꓣꓳ ꓦ ꓡꓱ ꓢꓴ ꓐꓴ ꓕꓲ ꓣꓳ ꓡꓰ ꓕꓲ ꓣꓳ ꓠꓬ ꓕꓲ ꓗꓳꓸ ꓓꓵ ꓕꓲ ꓠꓲꓹ ꓟ ꓕꓲ ꓢꓯꓼ ꓕꓲ ꓦ ꓡꓱꓸꓼ ꓪꓴ-ꓢ ꓔꓯ ꓠꓲꓹ ꓠꓵ ꓠ ꓗꓹ꓿ ꓠꓬꓲꓸ ꓠꓬꓲ ꓕꓱ ꓗꓪ ꓠꓴ ꓞꓲ ꓐꓰ ꓣꓳ ꓟ ꓢꓯꓸ ꓠꓬ ꓕꓲ ꓗꓳꓸ ꓕꓲ ꓓꓵ ꓕꓲ ꓠꓲꓹ ꓟ ꓡꓱꓸꓼ ꓕꓲ ꓢꓯꓼ ꓕꓲ ꓦ ꓡꓱꓸꓼ ꓬꓲ ꓧꓪꓽ ꓧꓪꓽ ꓔꓯ ꓠꓲꓹ ꓠꓵ ꓠ ꓗꓹ꓿ ꓖꓳ ꓟ ꓡꓰ ꓟꓽ ꓞꓲ ꓟ ꓔꓯ ꓠꓲꓹ ꓠꓵ ꓠ ꓗꓹ꓿ ꓕꓲ ꓣꓳ ꓛꓳꓽ ꓕꓲ ꓣꓳˍ ꓟꓲ ꓠꓲꓹ ꓠꓵ ꓡꓯꓽ ꓘꓳ ꓠ ꓗꓹ꓿ ꓖꓳ ꓕꓯ ꓢꓲ ꓡꓰ ꓪꓴ-ꓢ ꓡ ꓞꓳ ꓠꓬ ꓪꓴ-ꓢ ꓡꓰ ꓔꓯ ꓐꓬꓱꓼ ꓖꓶ ꓔ ꓟ ꓕꓱ ꓟ ꓠꓯꓸꓼ ꓗꓪ ꓞꓳ ꓙꓳ ꓔꓬ ꓫꓵꓽ ꓥ꓿ ꓔꓯ ꓐꓬꓱꓼ ꓠꓬꓲꓽ ꓟ ꓕꓲ ꓟ ꓠꓬ ꓬꓰ-ꓢꓴ ꓔꓯ ꓔꓯꓺ ꓔ ꓥ꓿ ꓬꓰ-ꓢꓴˍ ꓐꓰ ꓘꓴ ꓜꓲ ꓞꓳ꓿ ꓬꓰ-ꓢꓴ ꓠꓬ ꓟꓯꓸ ꓡꓯꓸ ꓒ꓾ ꓘꓴ ꓜꓲ ꓞꓳ ꓠꓬ ꓟꓯꓸ ꓡꓯꓸ ꓟ꓿ ꓠꓬꓲꓸ ꓠꓬꓲ ꓠꓬꓲꓽ ꓟ ꓡ ꓞꓳ ꓝꓱꓺ ꓡꓯꓽ ꓘꓳˍ ꓟ ꓠꓬ ꓬꓰ-ꓢꓴˍ ꓐꓰ ꓘꓴ ꓜꓲ ꓞꓳ ꓝꓱꓺ ꓡꓯꓽ ꓟ ꓔꓯ ꓔꓯꓺ ꓔ ꓫꓵꓽ ꓥ꓿ ꓬꓰ-ꓢꓴˍ ꓐꓰ ꓘꓴ ꓜꓲ ꓞꓳ ꓝꓱꓺ ꓡꓰ ꓟ ꓠꓬ ꓕꓲ ꓞꓲꓼ ꓕꓲ ꓑ ꓪꓴ-ꓢ ꓐꓰ ꓕꓲ ꓪꓺꓼ ꓔꓬ ꓠꓹ ꓟ ꓥ꓿ ꓖꓳ ꓡꓱ ꓠꓬꓲ ꓪꓴ-ꓢ ꓡꓰ ꓔꓶ ꓔ ꓟ ꓗ ꓫꓵ ꓬꓲ ꓔꓯ ꓐꓬꓱꓽ ꓠꓬ ꓔꓴ ꓗꓪ ꓠꓬꓲꓸ ꓠꓬꓲ ꓠꓴ ꓞꓲ ꓐꓰ ꓣꓳ ꓟ ꓢꓯꓸ ꓝꓱꓺ ꓟ ꓕꓱ ꓟ ꓠꓬ ꓬꓲ ꓔꓯ ꓐꓬꓱꓽ ꓥ꓿ ꓔꓯ ꓐꓬꓱꓽ ꓕꓲ ꓕꓲ ꓟ ꓠꓬ ꓪꓴ-ꓢ ꓡꓰ ꓔꓶ ꓔ ꓟ ꓗ ꓫꓵ ꓥ ꓠꓬꓲ ꓝꓱꓺ ꓗꓷ ꓕꓲ ꓠꓬꓲ ꓗꓪ ꓐꓰ ꓫꓬꓹ ꓕꓲ ꓠꓬꓲ ꓗꓪ ꓛꓲ ꓝꓱꓺ ꓔ ꓟ ꓕꓱ ꓟ ꓠꓯꓸꓼ ꓗꓪ ꓢꓯꓸ ꓔꓬ ꓢꓲ ꓞꓳ ꓙꓳ ꓠ ꓗꓹ ꓥ ꓐꓰ ꓪꓴ-ꓢ ꓡꓰ ꓕꓱ ꓡꓱ ꓐꓯ ꓔ ꓥ꓿ ꓮꓽ ꓠꓱ ꓕꓯ ꓥꓪ ꓠꓴꓽ ꓤ ꓠꓱ ꓤ ꓗꓹ ꓕꓯ ꓤ ꓟꓶ ꓡꓯꓸ ꓐꓴ ꓠꓬ ꓟꓴꓽ ꓖꓪ ꓕꓱ ꓡꓱ ꓖꓪ ꓥ ꓥ꓿ ꓜꓶꓽ ꓜꓶꓽ ꓗꓪ ꓔꓲ ꓠꓲꓹ ꓒꓴ ꓬꓰ ꓐꓯ ꓠꓽ ꓡ ꓚ ꓓꓳ ꓢꓴ ꓐꓯ ꓖꓴ ꓟꓽ ꓓ꓿ ꓶꓼ ꓤ ꓗꓪ ꓔꓲ ꓠꓲꓹ ꓒꓴ ꓬꓰ ꓐꓯ ꓠꓽ ꓡ ꓚ ꓓꓳ ꓢꓴ ꓖꓶ ꓟ ꓙꓳ ꓓꓳ꓿ ꓕꓱ ꓡꓱ ꓐꓯ ꓥ ꓥ꓿ ꓑ ꓕꓲ ꓗꓪ ꓠꓲꓹ ꓒꓴ ꓐꓯ ꓖꓶ ꓡ ꓚ ꓓꓳ ꓢꓴ ꓐꓯ ꓖꓴ ꓟꓽ ꓓ꓾ ꓪꓰ ꓤ ꓐꓯ ꓖꓴ ꓟꓽ ꓓ ꓣꓳ ꓥ꓿ ꓗꓪ ꓶꓼ ꓤ ꓟꓵꓽ ꓗꓪ ꓠꓲꓹ ꓒꓴ ꓬꓰ ꓐꓯ ꓡ ꓚ ꓓꓳ ꓡ ꓢꓴ ꓖꓶ ꓟꓽ ꓙꓳ ꓓꓳ꓿ ꓕꓱ ꓡꓱ ꓐꓯ ꓫꓵꓽ ꓥ꓿ ꓤ ꓟꓶ ꓤ ꓐꓴ ꓟꓴꓽ ꓖꓪ ꓕꓱ ꓡꓱ ꓖꓪ ꓚꓰꓼ ꓥ꓿ ꓮ ꓟꓲꓹ ꓟ ꓐꓴ ꓠꓬ ꓕꓱ ꓡꓱ ꓖꓪ ꓫꓵꓽ ꓥ ꓥ꓿ ꓮ ꓠꓹ ꓬꓲ ꓒ ꓔꓯ ꓡ ꓡꓯ ꓐꓯ ꓖꓴ ꓕꓳ ꓶ ꓡꓯꓼ ꓫꓴˍ ꓟꓲ ꓐꓳ ꓠꓬꓲ ꓟꓽ ꓟꓶ ꓕꓱ ꓡꓱ ꓐꓯ ꓓꓴ꓿ ꓤ ꓠꓱ ꓙꓳ ꓢꓴ ꓐꓴ ꓠꓬ ꓮ ꓠꓹ ꓬꓲ ꓒ ꓔꓯ ꓢꓲꓽ ꓙꓬ ꓓꓴ ꓕꓱ ꓡꓱ ꓐꓯ ꓥ ꓥ꓿ ꓖꓳ ꓡꓱ ꓠꓬ ꓙꓲ-ꓢꓴ ꓐꓰ ꓘꓴ ꓜꓲ ꓞꓳˍ ꓟꓲ ꓕꓱ ꓡꓱ ꓥꓳ꓿ ꓠꓬꓲꓸ ꓠꓬꓲ ꓣꓳ ꓠꓬ ꓬꓰ-ꓢꓴ ꓔꓯ ꓠꓲꓹ ꓒꓴ ꓔ ꓢꓴ ꓥ ꓢꓲ ꓬꓰ-ꓢꓴ ꓔꓯ ꓣꓳ ꓠꓬ ꓢꓶꓽ ꓡꓰ ꓟꓽ ꓟꓳꓻ ꓡꓰ ꓢꓰꓽ꓿ ꓒꓬꓱꓽ ꓔꓳꓹ ꓟꓬ ꓔꓳꓹ ꓟꓽ ꓜꓲ ꓡꓯꓽ ꓘꓳ ꓢꓰꓽ꓿ ꓢꓲꓼ ꓙꓬ ꓔꓬ ꓟ ꓠꓯꓸꓼ ꓗꓪ ꓡꓰ ꓔꓬ ꓥ꓿ ꓠꓬꓲꓸ ꓠꓬꓲ ꓕꓱ ꓗꓪ ꓠꓴ ꓞꓲ ꓐꓰ ꓣꓳ ꓟ ꓢꓯꓸ ꓠꓬ ꓒꓬꓽ ꓔꓳꓹ ꓟꓬ ꓔꓳꓹ ꓟꓳꓻ ꓡꓯꓽ ꓘꓳ ꓢꓲ ꓠꓬꓲ ꓪꓴ-ꓢ ꓡꓰ ꓔꓶ ꓔ ꓟ ꓗ ꓫꓵ ꓠꓯꓸꓼ ꓗꓪ ꓝꓱꓺ ꓡꓯꓽ ꓘꓳ ꓗꓷꓳ꓿ ꓕꓱ ꓟ ꓠꓬ ꓙꓲ-ꓢꓴ ꓐꓰ ꓘꓴ ꓜꓲ ꓞꓳ ꓕꓲ ꓠꓬꓲ ꓠꓬ ꓝꓱꓺ ꓡꓯꓽ ꓥꓳ꓿ ꓕꓲ ꓠꓬꓲ ꓠꓬ ꓙꓲ-ꓢꓴ ꓐꓰ ꓕꓲ ꓪꓺꓼ ꓔꓬ ꓟꓶˍ ꓥꓳ ꓐꓯˍ ꓟ ꓬꓲ ꓢꓷꓸ ꓡꓰ ꓓꓴ ꓥ꓿ ꓖꓳ ꓡꓱ ꓠꓬꓲ ꓬꓲ-ꓩꓴ-ꓢꓳ ꓕꓳ ꓶ 5 ꓕꓱ 22 ꓗꓪ ꓐꓰ 25 ꓗꓪ ꓕꓱ ꓡꓱ ꓐꓯˍ ꓥ ꓥ꓿ ꓤ ꓟꓶ ꓣꓱꓽ ꓢꓴ ꓐꓴ ꓢꓲ ꓒꓽ ꓙꓲˍ ꓟ ꓔꓯ ꓛꓳˍ ꓟ ꓡꓰ ꓐꓰ ꓠꓴ ꓪꓽ ꓙꓽ ꓖꓴ ꓙꓲˍ ꓟ ꓔꓯ ꓛꓳ꓿ ꓮ ꓡꓲꓳ ꓐꓯ ꓠꓬ ꓙꓲ-ꓢꓴ ꓠꓽ ꓘꓴ ꓜꓲ ꓞꓳ ꓬꓲ ꓪꓴꓸ ꓓꓵ ꓥ ꓟ ꓡꓰ ꓐꓰ ꓙꓽ ꓖꓴ ꓠꓬ ꓤ ꓟꓶ ꓪꓴꓸ ꓓꓵ ꓥ ꓡꓳ꓿ ꓙꓲ-ꓢꓴ ꓬꓲ ꓚꓲ ꓛꓬ ꓠꓬ ꓖꓳ ꓓꓱꓽ ꓖꓴ ꓬꓲ ꓖꓳ ꓓꓱꓽ ꓥ ꓟ ꓘꓴ ꓜꓲ ꓞꓳ ꓔꓯ ꓚꓬꓴ ꓢꓴ ꓥ ꓡꓳ꓿ ꓘꓴ ꓜꓲ ꓞꓳ ꓠꓽ ꓙꓲ-ꓢꓴ ꓔꓯ ꓙꓲ-ꓢꓴ ꓙꓲˍ ꓟ ꓔꓯ ꓛꓳˍ ꓟ ꓡꓰ ꓐꓰ ꓤ ꓟꓶ ꓣꓱꓽ ꓢꓴ ꓐꓴ ꓠꓬ ꓮꓸ ꓫꓵ ꓗꓪˍ ꓟꓲ ꓙꓽ ꓖꓴ ꓙꓲˍ ꓟ ꓔꓯ ꓛꓳ ꓠꓯꓹ ꓡꓳ꓿ ꓙꓽ ꓖꓴ ꓣꓱꓽ ꓢꓴ ꓐꓴ ꓙꓲ-ꓢꓴ ꓡꓰ ꓘꓴ ꓜꓲ ꓞꓳ ꓔꓯ ꓠꓲꓹ ꓠꓵ ꓢꓲ ꓘꓴ ꓜꓲ ꓞꓳ ꓐꓱ ꓶ ꓬꓲ ꓚꓲ ꓛꓬ ꓖꓳ ꓓꓱꓽ ꓖꓶ ꓗꓷ ꓟ ꓡꓰ ꓐꓰ ꓠꓴ ꓪꓽ ꓤ ꓟꓶ ꓔꓯ ꓠꓲꓹ ꓠꓵ ꓙꓳ꓿ ꓤ ꓟꓶ ꓔꓯ ꓠꓬ ꓒꓵꓽ ꓛꓳ ꓙꓳ꓿ ꓤ ꓖꓴ ꓔꓯ ꓠꓬ ꓠꓲꓹ ꓠꓵ ꓙꓳ꓿ ꓕꓱ ꓡꓱ ꓐꓯ ꓔ ꓥ ꓥ꓿ ꓙꓲ-ꓢꓴ ꓠꓬ ꓘꓴ ꓜꓲ ꓞꓳ ꓔꓯ ꓠꓲꓹ ꓠꓵ ꓢꓲ ꓣꓳ ꓔꓯ ꓠꓲꓹ ꓠꓵ ꓢꓲ ꓠꓬꓲ ꓬꓲ ꓢꓯꓼ ꓟꓬ ꓖꓶ ꓗꓷꓳ꓿ ꓠꓬꓲꓸ ꓠꓬꓲ ꓠꓴ ꓞꓲ ꓠꓬ ꓣꓳ ꓟ ꓢꓯꓸ ꓔꓯ ꓠꓲꓹ ꓠꓵ ꓠ ꓗꓹ꓿ ꓢꓯꓸ ꓟꓬ ꓖꓶ ꓗꓪ ꓛꓲ ꓠꓲꓹ ꓠꓵ ꓣꓳ ꓥ꓿ ꓝꓮꓲ ꓠꓴ ꓟ ꓢꓯꓸ ꓥꓳ ꓐꓯ ꓠꓬ ꓠꓴ ꓞꓲ ꓔꓯ ꓒꓵꓽ ꓛꓳ ꓣꓳ꓿ ꓠꓴ ꓞꓲ ꓡꓰ ꓧꓪꓽ ꓟ ꓚꓱꓹ ꓗꓪ ꓪꓴ-ꓢ ꓚꓱꓹ ꓗꓪ ꓕꓲ ꓦꓲ ꓡ ꓞꓳ ꓪꓴꓸ ꓓꓵ ꓣꓱꓽ ꓢꓴ ꓧꓪꓽ ꓟ ꓚꓱꓹ ꓗꓪ ꓛꓳ ꓣꓳ꓿ ꓕꓲ ꓐꓱ ꓠꓬ ꓜꓽ ꓖꓴ ꓙꓲꓽ ꓐꓯˍ ꓟ ꓣꓳ ꓡꓰ ꓢꓴ ꓥꓳ ꓗꓪ ꓠꓬ ꓙꓲꓽ ꓔꓯ ꓕꓲ ꓘꓶꓽ ꓟ ꓐꓯ ꓔ ꓥ꓿ ꓧꓪꓽ ꓒꓴ ꓥꓳ ꓗꓪ ꓠꓬ ꓢ-ꓟꓲ ꓕꓱ ꓡꓱ ꓐꓯ ꓔ ꓫꓵꓽ ꓥ ꓥ꓿ ꓡꓯꓼ ꓙꓱ ꓐꓯ ꓫꓵꓽ ꓜꓽ ꓟꓶ ꓤ ꓠꓬ ꓞꓳ ꓑ ꓤ ꓔꓯ ꓡꓯꓼ ꓙꓱ ꓕꓱ ꓡꓱ ꓐꓯ ꓕꓲ ꓘꓶꓽ ꓟ ꓫꓵꓽ꓿ ꓖꓳ ꓡꓱ ꓟꓲ ꓣꓳ ꓥꓳ ꓗꓪ ꓠꓬ ꓙꓲꓽ ꓐꓯ ꓖꓶ ꓔꓯ ꓙꓲꓽ ꓪꓽ ꓗꓪ ꓐꓰ ꓟꓽ ꓓ ꓟꓽ ꓢ ꓙꓲꓽ ꓔꓯ ꓟ ꓡꓰ ꓕꓱ ꓡꓱ ꓐꓯ ꓔꓯ ꓥ꓿ ꓟꓸ ꓟꓲ ꓡꓶꓸ ꓢꓴ ꓕꓲ ꓣꓳ ꓧꓪꓽ ꓒꓴ ꓒ ꓕꓲ ꓣꓳ ꓠꓬ ꓬꓲ ꓟꓽ ꓢꓷꓸ ꓟ ꓥꓳꓽ ꓕꓲ ꓫꓵꓽ ꓢꓲꓽ ꓫꓬ ꓕꓳ ꓶ ꓖꓳ ꓟ ꓡꓶꓸ ꓕꓱ ꓡꓱ ꓐꓯˍ ꓙꓳ꓿ ꓪꓴ-ꓢ ꓡꓰ ꓬꓲ ꓔꓯ ꓕꓱ ꓡꓱ ꓐꓯ ꓡꓳ ꓙꓳ꓿ ꓪꓴ-ꓢ ꓥꓪ ꓬꓲ ꓥꓳꓽ ꓟ ꓖꓶ ꓟꓽ ꓢꓷꓸ ꓔ ꓟꓸ ꓟꓲ ꓖꓶ ꓡꓶꓸ ꓟꓽ ꓗꓴꓸ ꓕꓱ ꓡꓱ ꓐꓯ ꓔꓯ ꓠꓴ ꓔꓯ ꓥꓪ ꓠꓲ ꓟꓸ ꓟꓲ ꓟ ꓓ-ꓪꓴ-ꓡꓳ ꓬꓰ ꓖꓶ ꓓꓴ ꓥ ꓐꓯˍ ꓙꓳ꓿ ꓓ-ꓪꓴ-ꓡꓳ ꓐꓯ ꓔꓯ ꓲ-ꓔꓷ-ꓠꓯꓼ ꓟ ꓥꓳꓽ ꓫꓱꓸ ꓫꓱˍ ꓥ ꓡꓯ ꓥ꓿ ꓟꓸ ꓟꓲ ꓮꓽ ꓙꓵ ꓠꓴ ꓓꓵ ꓗꓷ ꓪꓴꓽ ꓓꓴ ꓥ꓾ ꓠꓴ ꓠꓲꓹ ꓟ ꓗꓪ ꓗꓷ ꓪꓴꓽ ꓓꓴ ꓥ꓿ ꓪꓴꓸ ꓕꓯ ꓠꓴ ꓖꓳ ꓟ ꓡꓶꓸ ꓕꓱ ꓡꓱ ꓐꓯ ꓫꓵꓽ ꓥ꓿ ꓮ ꓕꓯ ꓖꓳ ꓕꓲ ꓣꓳ ꓡꓰ ꓟꓸ ꓟꓲ ꓕꓲ ꓕꓲ ꓝꓲꓸ ꓔꓯ ꓡꓰ ꓡꓶꓸ ꓔ ꓐꓯ ꓕꓯ tenderly devoted to your husbands ꓕꓱ ꓡꓱ ꓐꓯ ꓙꓳ꓿ ꓜꓽ ꓟꓶ ꓜꓽ ꓐꓴ ꓠꓴ ꓪꓽ ꓦꓲ ꓢꓲ ꓒꓽ ꓔꓯ tenderly ꓠꓴꓽ ꓠꓲꓹ ꓗꓪ ꓐꓰ ꓠꓴꓽ ꓠꓴˍ ꓡꓰ ꓛꓳ ꓫꓱꓽ ꓒꓵꓽ ꓛꓳ ꓕꓱ ꓡꓱ ꓐꓯˍ ꓙꓳ꓿ ꓔꓲ ꓖꓶ ꓡꓯꓼ ꓙꓱ ꓕꓱ ꓡꓱ ꓡꓶꓸ ꓕꓯꓽ ꓢꓲ ꓜꓳꓽˍ ꓥ꓿ ꓜꓽ ꓟꓶ ꓜꓽ ꓐꓴ ꓔꓯ ꓟꓽ ꓠ ꓡꓰ ꓝꓲ ꓕꓱ ꓡꓱ ꓐꓯˍ ꓙꓳ ꓥ꓿ ꓕꓱ ꓡꓱ ꓟ ꓙꓲꓽ ꓐꓯ ꓠꓬ ꓜꓽ ꓟꓶ ꓜꓽ ꓐꓴ ꓔꓯ ꓠ ꓡꓰ ꓝꓲˍ ꓥ꓿ ꓬꓲ ꓪꓽ ꓠꓲꓹ ꓟ ꓔꓬ ꓟꓽ ꓢ ꓕꓱ ꓡꓱ ꓐꓯˍ ꓙꓳ ꓥ꓿ ꓮ ꓡꓲ ꓪꓴ-ꓢ ꓡꓰ ꓐꓯ ꓠꓬ tenderly devoted to your husband ꓕꓱ ꓡꓱ ꓐꓯˍ ꓙꓳ꓿ ꓬꓲ ꓢꓴ ꓬꓲ ꓗꓳ ꓡꓰ ꓡꓶꓸ ꓗꓷ ꓔ ꓙꓳ꓿ ꓠꓬꓲꓸ ꓠꓬꓲ ꓔꓴ ꓗꓪ ꓠꓴ ꓞꓲ ꓠꓬ ꓪꓽ ꓣꓳ ꓟ ꓢꓯꓸ ꓔꓯ ꓠꓲꓹ ꓠꓵ ꓠ ꓗꓹ꓿ ꓢꓲ ꓒꓽ ꓡꓰ ꓘꓴ ꓜꓲ ꓞꓳ ꓔꓯ ꓠꓲꓹ ꓠꓵ ꓟ ꓡꓰ ꓐꓰ ꓚꓲ ꓛꓬ ꓗꓳ ꓓꓱ ꓖꓶ ꓗꓷ ꓗꓪ ꓛꓲˍ ꓟꓲ ꓠꓲꓹ ꓠꓵ ꓠ ꓗꓹ꓿ ꓕꓱ ꓟ ꓪꓴ-ꓢ ꓬꓲ ꓕꓵꓼ ꓪ꓾ ꓪꓴ-ꓢ ꓬꓲ ꓙꓲꓽ ꓗ꓿ ꓖꓳ ꓡꓱ ꓠꓬ ꓠꓴ ꓟ ꓢꓯꓸ ꓠꓬ ꓠꓴ ꓞꓲ ꓔꓯ tenderly devoted ꓬꓰ ꓠ ꓔ ꓥ꓿ ꓠꓴ ꓠꓲꓹ ꓗꓪ ꓐꓰ ꓠꓴ ꓠꓴˍ ꓡꓰ ꓒꓵꓽ ꓛꓳ ꓠ ꓗꓹ ꓥ ꓠꓴ ꓥ꓿ ꓕꓱ ꓡꓱ ꓬꓰ ꓕꓯ ꓢꓲ ꓡꓰ ꓕꓲ ꓦꓲ ꓠꓯꓸꓼ ꓗꓪ ꓶꓼ ꓙꓳ ꓫꓵꓸ ꓙꓳˍ ꓥ꓾ ꓕꓲ ꓦꓲ ꓠꓯꓸꓼ ꓗꓪ ꓪꓴꓽ ꓡ ꓟꓴ ꓡ ꓥ꓾ ꓪꓽ ꓡꓯꓽ ꓘꓳ ꓧꓳꓹ ꓡꓯꓽ ꓘꓳˍ ꓟ ꓙꓳˍ ꓕꓯ ꓢꓲ ꓡꓰ ꓕꓲ ꓦꓲ ꓡ ꓞꓳˍ ꓟꓲ ꓪꓴꓽ ꓡ ꓥ꓿ ꓘꓴ ꓜꓲ ꓞꓳ ꓪꓴꓽ ꓡ ꓟ ꓟꓲ ꓙꓲ-ꓢꓴ ꓔꓯ ꓠ ꓡꓳꓸ ꓒꓵꓽ ꓛꓳˍ ꓟ ꓗꓪ ꓐꓰ ꓪꓴꓽ ꓡ ꓥ꓿ ꓕꓲ ꓦꓲ ꓡ ꓞꓳˍ ꓟꓲ ꓦꓲ ꓢꓲ ꓒꓽ ꓡꓰ ꓧꓪꓽ ꓟ ꓗꓪ ꓛꓳˍ ꓟ ꓗꓪ ꓐꓰ ꓪꓴꓽ ꓡ ꓥ ꓥ꓿ ꓪꓽ ꓡꓯꓽ ꓘꓳ ꓧꓳꓹ ꓡꓯꓽ ꓘꓳˍ ꓟ ꓗꓪ ꓐꓰ ꓪꓴꓽ ꓡ ꓥ꓿ ꓟꓸ ꓟꓲ ꓗꓪ ꓣꓳ ꓡꓳꓸ ꓠꓬꓲ ꓕꓯ ꓜꓽ ꓟꓶ ꓜꓽ ꓟ ꓙꓲˍ ꓟ ꓜꓽ ꓟꓶ ꓙꓳˍ ꓥ ꓥ꓿ ꓟꓽ ꓙꓲˍ ꓟ ꓜꓽ ꓟꓶˍ ꓟꓲ ꓙꓳˍ꓿ ꓟꓽ ꓙꓲˍ ꓟ ꓜꓽ ꓟꓶ ꓔꓯ ꓠꓬ ꓕꓱ ꓡꓱ ꓐꓯ ꓔ ꓥ ꓥ꓿ 5 ꓜꓱꓻ ꯊꓳ ꓶ 12 ꓕꓱ 4 ꓝꓲꓸ ꓗꓪ ꓜꓽ ꓖꓴ ꓔꓯ ꓫꓸ ꓔꓳ ꓡꓰ ꓝꓲˍ ꓟ ꓜꓽ ꓟꓶ ꓠꓬ ꓪꓳꓽ ꓔꓳ ꓔꓯ ꓓꓳꓽ ꓡꓰ ꓝꓲˍ ꓟ ꓠꓻ ꓓꓴ ꓥ ꓡꓳ꓿ ꓟꓽ ꓠ ꓡꓳꓸ ꓟꓽ ꓒꓵꓽ ꓛꓳ ꓞꓳ ꓑ ꓤ ꓔꓯ ꓔꓳꓹ ꓡꓯꓽ ꓘꓳ ꓠꓲꓹ ꓟ ꓲꓽ ꓕꓱ ꓡꓱ ꓗꓹ ꓠꓬ ꓞꓳ ꓑ ꓤ ꓔꓯ ꓠꓻ ꓝꓲˍ ꓟ ꓬꓲ ꓠꓻ ꓕꓲ ꓫꓵꓽ ꓥ ꓙꓳ꓿ ꓪꓵꓽ ꓔꓳ ꓔꓯ ꓓꓳꓽ ꓡꓰ ꓝꓲˍ ꓠꓴ꓿ ꓪꓵꓽ ꓔꓳ ꓓꓳꓽ ꓡꓰ ꓗꓹ ꓠꓯ ꓞꓳ ꓤ ꓠꓴ ꓟ ꓢꓯꓸ ꓔꓬ ꓐ ꓡ꓿ ꓢꓯꓸ ꓔꓬ ꓟꓽ ꓐ ꓡꓳ꓿ ꓕꓲ ꓦꓲ ꓡ ꓞꓳ ꓗꓳ ꓡꓳ ꓗꓪ ꓜꓽ ꓖꓴ ꓡꓰ ꓜꓽ ꓟꓶ ꓡꓰ ꓜꓽ ꓖꓴ ꓔꓯ ꓫꓸ ꓔꓳ ꓡꓰ ꓝꓲˍ ꓠꓬ ꓪꓴꓽ ꓔꓳ ꓔꓯ ꓓꓳꓽ ꓡꓰ ꓝꓲˍ ꓟ ꓬꓲ ꓠꓻ ꓡꓰ ꓐꓰ ꓗꓹ ꓠꓴ꓿ ꓝꓮꓲ ꓕꓲ ꓟ ꓠꓬ ꓕꓱ ꓡꓱ ꓐꓯˍ ꓥ꓿ 5 ꓜꓴ 27 ꓕꓱ 15 ꓗꓪ ꓠꓬ ꓕꓱ ꓡꓱ ꓐꓯˍ ꓥ꓿ ꓢꓯꓼ ꓡꓯꓽ ꓘꓳˍ ꓟ ꓜꓽ ꓟꓶ ꓠꓬ ꓟꓽ ꓠꓽ ꓠ ꓜꓯꓻ ꓔꓬ ꓟ ꓦꓲ ꓡꓰ ꓐꓰ ꓗꓹ ꓓꓴ꓿ ꓮ ꓕꓯ ꓟꓲ ꓞꓳ ꓑ ꓤ ꓔꓯ ꓡꓰ ꓔꓳꓹ ꓡꓯꓽ ꓘꓳ꓾ ꓮ ꓕꓯ ꓟꓲ ꓞꓳ ꓑ ꓤ ꓔꓯ ꓡꓰ ꓔꓳꓹ ꓡꓯꓽ ꓘꓳ꓾ ꓐꓯ ꓡꓯꓽ ꓘꓳ꓾ ꓠꓲꓹ ꓢꓲ ꓦꓶ ꓕꓱ ꓡꓱ ꓬꓰˍ ꓥꓳ ꓐꓯ ꓠꓬ ꓦꓲ ꓗꓪ ꓟꓶꓽ ꓦ ꓜꓯꓻ ꓔꓬ ꓟ ꓡꓰ ꓐꓰ ꓗꓹ ꓓꓴ꓿ ꓦꓲ ꓗꓪ ꓟꓶꓽ ꓦ ꓜꓯꓻ ꓔꓯ ꓔꓬ ꓙꓲˍ ꓟꓽ ꓙꓲˍ꓾ ꓔꓬ ꓟꓽ ꓙꓲ꓿ ꓟꓽ ꓫꓬꓹ ꓑꓱꓺ ꓓ ꓑꓳꓸ ꓔꓬ ꓟꓽ ꓙꓲ꓿ ꓦꓲ ꓟꓲ ꓛꓵꓽ ꓡꓰ ꓥ ꓥ꓿ ꓕꓱ ꓟ ꓡꓰ ꓐꓰ ꓗꓹ ꓙꓳ ꓜꓽ ꓟꓶ ꓟꓽ ꓙꓲ ꓠꓬ꓿ ꓝꓮꓲ ꓕꓲ ꓟ ꓠꓬ ꓕꓱ ꓡꓱ ꓐꓯˍ ꓥ꓿ 5 ꓜꓴ ꓕꓳ ꓶ 21 ꓕꓱ 19 ꓝꓲꓸ ꓗꓪ ꓡꓲ ꓛꓲ ꓗꓪ ꓔꓬ ꓟ ꓠꓬ ꓢꓯꓼ ꓡꓯꓽ ꓘꓳˍ ꓟ ꓜꓽ ꓟꓶ ꓐꓰ ꓕꓲ ꓪꓺꓼ ꓔꓬ ꓟ ꓢꓲ ꓟꓽ ꓞꓲ ꓙꓲˍ ꓡꓳ ꓓꓴ꓿ ꓮ ꓡꓲ ꓟꓲ ꓪꓽ ꓟꓽ ꓠ ꓜꓽ ꓟꓶ ꓜꓽ ꓕꓱ ꓟ ꓮ ꓡꓲ ꓟꓲ ꓔ ꓔꓬ ꓟꓽ ꓠ ꓗꓹ ꓠꓬ ꓗꓪ ꓡꓲ ꓛꓲ ꓟꓵˍ ꓔꓬ ꓓꓴ ꓟ ꓮꓽ ꓘꓶꓸ ꓙꓲˍ ꓢꓲ ꓙꓳ꓿ ꓞꓳ ꓤ ꓟꓯꓸ ꓟꓲ ꓠꓬꓲ ꓟ ꓗꓪ ꓢꓲ ꓡꓲ ꓤ ꓔꓬ ꓓꓴ ꓟ ꓙꓲˍ ꓙꓳ꓿ ꓥꓳ ꓜꓲ ꓐꓳ ꓒ ꓡꓰ ꓕꓱ ꓡꓱ ꓐꓳ ꓔ ꓥ ꓥ꓿ ꓔꓯ ꓟ ꓪꓴ-ꓢ ꓕꓳ ꓶ ꓗꓪ ꓙꓳˍ ꓥ꓿ ꓮ ꓡꓲ ꓟꓲ ꓙꓲˍ ꓟ ꓜꓽ ꓟꓶˍ ꓟꓲ ꓙꓳˍ ꓥ꓿ ꓙꓲˍ ꓟ ꓜꓽ ꓟꓶ ꓔꓯ ꓟꓳꓸ ꓠꓬ ꓪꓴ-ꓢ ꓡꓰ ꓕꓱ ꓡꓱ ꓐꓯˍ ꓥ ꓥ꓿ 5 ꓜꓴ ꓕꓳ ꓶ 18 ꓕꓱ 22 ꓗꓪ ꓙꓲˍ ꓟ ꓜꓽ ꓟꓶ ꓠꓬ ꓪꓴ-ꓢ ꓗꓪ ꓐꓰ ꓟꓶˍ ꓟ ꓡꓯꓼ ꓫꓴ ꓥ ꓡꓳ ꓓꓴ꓿ ꓙꓲˍ ꓟ ꓜꓽ ꓟꓶ ꓪꓴ-ꓢ ꓡꓰ ꓖꓶ ꓡ ꓫꓵꓽ꓿ ꓪꓴ-ꓢ ꓡꓰ ꓖꓶ ꓡ ꓟ ꓕꓱ ꓟ ꓠꓬ ꓮꓽ ꓘꓶꓸ ꓒꓵꓽˍ ꓟ ꓡꓯꓼ ꓫꓴ꓿ ꓡꓯꓼ ꓫꓴ ꓐꓯ ꓕꓽ ꓠꓬ ꓬꓲ ꓒꓵꓽ ꓝꓲꓹ ꓟꓽ ꓠꓺ ꓫꓵꓽ ꓔꓯ ꓐꓯˍ ꓥ ꓥ꓿ ꓬꓲ ꓒꓵꓽ ꓟꓽ ꓝꓲꓹ ꓝꓲꓹ ꓖꓶ ꓡ ꓫꓵꓽ꓿ ꓬꓲ ꓒꓵꓽ ꓟꓽ ꓝꓲꓹ ꓝꓲꓹ ꓖꓶ ꓡ ꓕꓯ ꓟꓽ ꓒꓵꓽ ꓐꓯ ꓫꓵꓽ ꓟꓽ ꓥ꓿ ꓮꓽ ꓘꓶꓸ ꓒꓵꓽˍ ꓟ ꓡꓯꓼ ꓫꓴ꓿ ꓪꓴ-ꓢ ꓡꓰ ꓖꓶ ꓡ ꓟ ꓮꓽ ꓘꓶꓸ ꓒꓵꓽˍ ꓟ ꓡꓯꓼ ꓫꓴ꓿ ꓞꓳ ꓑ ꓤ ꓔꓯ ꓪꓴ-ꓢ ꓡꓰ ꓕꓱ ꓟ ꓓꓯꓽ ꓢꓲ ꓒꓵꓽ ꓫꓵꓽ ꓖꓶ ꓟꓽ ꓠꓺ ꓥ꓿ ꓜꓽ ꓟꓶ ꓖꓶˍ ꓟ ꓓꓯꓽ ꓢꓲ ꓒꓵꓽ ꓫꓵꓽ ꓖꓶ ꓟꓽ ꓠꓺ ꓠꓴ꓿ ꓒꓴ ꓫꓵꓻ ꓕꓯꓽ ꓢꓲ ꓒꓵꓽˍ ꓥ ꓓꓴ ꓥ ꓙꓽ ꓟꓶ ꓙꓽ꓿ ꓥꓳꓽ ꓜꓲ ꓕꓳ ꓶ 31 ꓗꓪ ꓠꓽ ꓧꓪ ꓕꓱ ꓡꓱ ꓐꓯ ꓔ ꓥ꓿ ꓜꓳꓽˍ ꓟ ꓙꓽ ꓟꓶ ꓠꓬ ꓧꓪ ꓟꓶ ꓫꓸ ꓡꓳ ꓙꓳ꓿ 31 ꓕꓱ 10 ꓝꓲꓸ ꓗꓪ ꓝꓮꓲ ꓕꓲ ꓘꓶꓽ ꓟ ꓠꓬ ꓙꓲˍ ꓟ ꓙꓽ ꓟꓶ ꓠꓬ ꓒꓵꓽ ꓡꓳ ꓢꓲ ꓟꓽ ꓝꓲ ꓒꓵꓽˍ ꓙꓳ꓿ ꓒꓵꓽ ꓡꓳ ꓧꓪ ꓟꓶ ꓫꓸ ꓟꓽ ꓫꓸ꓿ ꓮꓽ ꓘꓶꓸ ꓧꓪ ꓫꓸ ꓥ꓿ ꓖꓳ ꓡꓱ ꓟꓲ ꓒꓵꓽ ꓡꓳ ꓧꓪ ꓟꓶ ꓫꓸ ꓟ ꓒꓵꓽ ꓡꓳ ꓕꓱ ꓟ ꓕꓯꓽ ꓢꓲ ꓒꓵꓽˍ ꓟ ꓠꓬ ꓙꓽ ꓟꓶ ꓥ ꓙꓳ꓿ ꓙꓲˍ ꓟ ꓙꓽ ꓟꓶ ꓪꓴ-ꓢ ꓡꓰ ꓖꓶ ꓡ ꓟ ꓡꓯꓼ ꓫꓴ ꓕꓱ ꓟ ꓠꓬ ꓮꓸ ꓓꓲ ꓒꓵꓽˍ ꓟ ꓡꓯꓼ ꓫꓴ ꓥ꓿ ꓮꓽ ꓘꓶꓸ ꓧꓪ ꓟꓶ ꓫꓸ ꓫꓵꓽ ꓥ ꓕꓱ ꓡꓱ ꓐꓯˍ ꓥ ꓥ꓿ ꓝꓮꓲ ꓥꓳꓽ ꓜꓱꓻ 19 ꓕꓱ 18 ꓝꓲꓸ ꓗꓪ ꓠꓬ ꓕꓱ ꓡꓱ ꓐꓯˍ꓾ ꓦꓰꓽ ꓗꓴꓸ ꓠꓲꓹ ꓙꓳˍ ꓟ ꓙꓽ ꓟꓶ ꓠꓬ ꓪꓴ-ꓢ ꓗꓪ ꓐꓰ ꓟꓶˍ ꓟ ꓡꓯꓼ ꓫꓴ ꓥꓳ ꓙꓳ꓿ ꓦꓰꓽ ꓗꓴꓸ ꓠꓲꓹ ꓙꓳˍ ꓟ ꓙꓽ ꓟꓶ꓾ ꓓꓵꓽ ꓙꓽ ꓗꓴˍ ꓟ ꓙꓽ ꓟꓶ꓾ ꓐꓱ ꓒꓯꓽ ꓗꓴˍ ꓟ ꓙꓽ ꓟꓶ ꓕꓱ ꓟ ꓠꓬ ꓪꓴ-ꓢ ꓡꓰ ꓖꓶ ꓡ ꓟ ꓡꓯꓼ ꓫꓴ ꓥ ꓙꓳ꓿ ꓠꓬꓲꓸ ꓠꓬꓲ ꓪꓴ-ꓢ ꓡꓰ ꓠꓴ ꓞꓲ ꓔꓯ ꓖꓶ ꓔ ꓟ ꓡꓯꓼ ꓫꓴ ꓠꓬ ꓬꓲ ꓑ ꓕꓲ ꓗꓪ ꓠꓬꓲꓸ ꓠꓸ ꓔꓬ ꓥ꓿ ꓮꓽ ꓘꓶꓸ ꓒꓵꓽˍ ꓟ ꓡꓯꓼ ꓫꓴ ꓥ꓾ ꓒꓵꓽ ꓡꓳ ꓕꓯꓽ ꓢꓲ ꓒꓵꓽˍ ꓟ ꓥ꓾ ꓧꓪ ꓟꓶ ꓫꓸ ꓫꓵꓽ ꓥ꓿ ꓣꓳ ꓟ ꓢꓯꓸ ꓡꓰ ꓐꓰ ꓗꓹ ꓫꓵꓽ ꓕꓲ ꓣꓳ ꓠꓲꓸ ꓐꓯꓼ ꓧꓪ ꓐꓯ ꓟꓽ ꓙꓳ ꓥ꓿ ꓮ ꓡꓲ ꓗꓪ ꓟꓲ ꓟꓽ ꓙꓳ ꓕꓲ ꓣꓳ ꓙꓳˍ ꓥꓳ ꓟꓲ ꓠꓯ ꓕꓱ ꓟ ꓗꓪ ꓕꓱ ꓕꓲ ꓟ ꓟ ꓠꓴ ꓞꓲ ꓧꓪ ꓟꓶ ꓡꓰꓳ꓿ ꓪꓴ-ꓢ ꓡꓰ ꓬꓲ ꓔꓯ ꓮꓸ ꓓꓲ ꓒꓵꓽˍ ꓟ ꓡꓯꓼ ꓫꓴ ꓖꓶ ꓔ ꓟ ꓥꓳ꓿ ꓢꓳ-ꓡꓳ-ꓟꓳ ꓟꓴꓽ ꓖꓪ ꓗꓪ ꓠꓬ ꓕꓱ ꓡꓱ ꓐꓯ ꓔ ꓥ꓿ ꓢꓳ-ꓡꓳ-ꓟꓳ ꓟꓴꓽ ꓖꓪ 8 ꓕꓱ 7 ꓝꓲꓸ ꓗꓪ ꓬꓲꓻ ꓙꓬ ꓮꓽ ꓟꓬꓹ ꓡꓰ ꓮꓸ ꓔꓳꓸ ꓡ ꓡꓱ ꓔꓯ ꓫꓵꓻ ꓝꓲ ꓟꓽ ꓐ ꓡ ꓙꓳ꓿ ꓠꓵꓻ ꓠꓲꓹ ꓮꓸ ꓔꓳꓸ ꓡ ꓡꓱ ꓔꓯ ꓫꓵꓻ ꓝꓲ ꓟꓽ ꓐ ꓡ ꓙꓳ꓿ ꓠꓵꓻ ꓠꓲꓹ ꓪꓴ-ꓢ ꓡꓰ ꓖꓶ ꓡ ꓟ ꓡꓯꓼ ꓫꓴ ꓕꓱ ꓟ ꓔꓯ ꓠꓴ ꓚꓵ ꓚꓵ ꓠꓲꓹ ꓠꓵ ꓔ ꓐꓷˍ ꓠꓬ ꓮꓸ ꓙꓬ ꓕꓲˍ ꓟꓲ ꓟꓽ ꓫꓵꓻ ꓙꓳ꓿ ꓮꓸ ꓔꓳꓸ ꓔꓯ ꓠꓬ ꓮꓸ ꓙꓬ ꓕꓲ ꓕꓯ ꓫꓵꓻ ꓫꓵꓽ ꓥ ꓥ꓿ ꓖꓳ ꓡꓱ ꓟꓲ ꓠꓵꓻ ꓠꓲꓹ ꓔꓯ ꓠꓬ ꓮꓸ ꓙꓬ ꓕꓲ ꓢꓲ ꓫꓵꓻ ꓟꓽ ꓓ ꓙꓳ꓿ ꓪꓴ-ꓢ ꓗꓪ ꓐꓰ ꓡꓻ ꓟ ꓠꓵꓻ ꓠꓲꓹ꓾ ꓪꓴ-ꓢ ꓡꓰ ꓖꓶ ꓡ ꓟ ꓡꓯꓼ ꓫꓴ꓿ ꓖꓳ ꓡꓱ ꓠꓬꓲ ꓠꓬꓲꓸ ꓠꓬꓲ ꓪꓴ-ꓢ ꓟꓲꓽ ꓙꓬ ꓗꓪ꓾ ꓘꓴ ꓜꓲ ꓞꓳ ꓟꓲꓽ ꓙꓬ ꓗꓪ꓾ ꓪꓴ-ꓢ ꓟꓬꓱꓽ ꓬꓰ ꓢꓴ ꓐꓴ ꓟꓲꓽ ꓙꓬ ꓗꓪ ꓠꓴ ꓞꓲ ꓐꓰ ꓣꓳ ꓟ ꓢꓯꓸ ꓔꓯ ꓝꓴꓲ ꓖꓶˍ ꓟ ꓬꓰˍ ꓥꓳ ꓥ꓿ ꓠꓬꓲꓸ ꓠꓬꓲ ꓣꓳ ꓔꓯ ꓗꓪ ꓠꓬꓲꓸ ꓠꓸ ꓔꓬ ꓢꓴ ꓣꓳ ꓘꓴ ꓜꓲ ꓞꓳ ꓗꓪ ꓟ ꓬꓲꓼ ꓤ ꓠꓬꓲ ꓤ ꓐꓴ ꓠꓴ ꓞꓲ ꓐꓰ ꓣꓳ ꓟ ꓢꓯꓸ ꓠꓲꓹ ꓒꓴ ꓡꓯꓽ ꓘꓳˍ ꓙꓳ꓾ ꓠꓲꓹ ꓠꓵ ꓡꓯꓽ ꓘꓳˍ ꓙꓳ꓿ ꓪꓴ-ꓢ ꓡꓰ ꓝꓴꓲ ꓔ ꓟ ꓗ ꓫꓵ ꓕꓱ ꓟ ꓠꓯꓸꓼ ꓗꓪ ꓝꓴꓲ ꓡꓯꓽ ꓘꓳ ꓠꓲꓹ ꓫꓵˍ ꓙꓳ꓿ ꓘꓴ ꓜꓲ ꓞꓳ ꓟꓲꓽ ꓙꓬ꓾ ꓪꓴ-ꓢ ꓟꓲꓽ ꓙꓬ꓾ ꓪꓴ-ꓢ ꓟꓲꓽ ꓬꓰ ꓢꓴ ꓐꓴ ꓟꓲꓽ ꓙꓬ ꓗꓪ ꓝꓴꓲ ꓟꓽ ꓓ ꓐꓱ ꓫꓵꓽ ꓡ ꓞꓳ ꓙꓳ ꓟꓽ ꓙꓳ꓿ ꓠꓲꓹ ꓒꓴ ꓡꓯꓽ ꓘꓳ ꓢꓴ ꓔꓯ ꓝꓴꓲ ꓟꓽ ꓓꓻ ꓫꓵꓽ ꓙꓳ ꓟꓽ ꓙꓳ꓿ ꓪꓴ-ꓢ ꓕꓳ ꓶ ꓗꓪ ꓠꓲꓹ ꓒꓴ ꓡꓯꓽ ꓘꓳ ꓔ ꓢꓴ ꓔꓯ ꓕꓽ ꓝꓴꓲ ꓟꓽ ꓐꓯ ꓗꓷ ꓔ ꓥ꓿ ꓟꓽ ꓠꓲꓹ ꓒꓴ ꓡꓯꓽ ꓘꓳ ꓔ ꓐꓷ ꓠꓬ ꓝꓴꓲ ꓟꓽ ꓓ ꓥ꓿ ꓖꓽ ꓟꓶ ꓓꓰ ꓗꓪ ꓕꓱ ꓡꓱ ꓐꓯˍ꓿ ꓤ ꓟꓶ ꓤ ꓟ ꓔꓯ ꓓꓰꓽ ꓬꓰ ꓕꓯ ꓞꓳ ꓑ ꓤ ꓟ ꓟꓽ ꓐꓲ ꓠꓬꓲ ꓮ ꓔꓯ ꓐꓲ ꓫꓵꓽ ꓕꓲ ꓧꓳꓽ ꓔꓯꓹ ꓢꓲ ꓓꓰꓽ ꓬꓰ ꓣꓳ꓿ ꓤ ꓟꓶ ꓤ ꓟ ꓖꓶ ꓠꓲꓹ ꓒꓴ ꓡ ꓢꓲ ꓠꓬꓲ ꓡꓯꓼ ꓒꓯꓹ ꓝꓸ ꓑꓯꓹ ꓬꓰ ꓠꓹ ꓟ ꓮꓽ ꓚꓲꓸ ꓙꓽ ꓖꓶ ꓖꓴ ꓡꓰ꓿ ꓜꓽ ꓓꓴ ꓡꓰ ꓮꓽ ꓙꓵ ꓙꓽ ꓖꓶ ꓖꓴ ꓡꓰ ꓗꓪ ꓕꓲ ꓟ ꓫꓱ ꓫꓱ ꓡꓰ ꓠꓬꓲ ꓠꓸ ꓖꓴ ꓗꓪ ꓟꓯꓸ ꓡꓯꓸ ꓒ ꓡꓰ ꓛꓲ ꓡ ꓖꓴ ꓙꓳ꓿ ꓮ ꓢꓲ ꓮ ꓢꓳ ꓕꓯ ꓟꓯꓸ ꓡꓯꓸ ꓟ ꓗꓸ ꓠꓯꓸ ꓢ ꓡ ꓟ ꓫꓱ ꓫꓱ ꓟꓯꓸ ꓡꓯꓸ ꓟ ꓗꓸ ꓠꓯꓸ ꓢ ꓕꓲ ꓡ ꓖꓶ ꓕꓯ ꓬꓲ ꓠꓲꓹ ꓒꓴ ꓔ ꓟ ꓟꓽ ꓥ ꓙꓳ ꓠꓲꓹ ꓐꓯ ꓕꓲ ꓣꓳ ꓠꓬꓲ ꓠꓸ ꓔꓬ ꓣꓳ꓿ ꓤ ꓟꓶ ꓤ ꓟ ꓕꓲ ꓟ ꓕꓱ ꓡꓱ ꓐꓯ ꓣꓳ ꓥ꓿ ꓥ ꓠꓲꓹ ꓒꓴ ꓔ ꓢꓴ ꓟ ꓕꓲ ꓕꓲ ꓣꓳ ꓟ ꓟꓽ ꓥ ꓐꓯ ꓣꓳ꓿ ꓮ ꓕꓯ ꓕꓲ ꓗꓪ ꓡꓯꓼ ꓒꓯꓹ ꓝꓸ ꓖꓴ ꓟꓽ ꓡꓳ ꓙꓳ꓿ ꓕꓱ ꓡꓱ ꓔꓷꓹ ꓓꓳ ꓙꓰ ꓠꓴ ꓟ ꓧꓪ ꓟꓽ ꓟꓳꓻ ꓣꓳ꓿ ꓟꓯꓸ ꓡꓯꓸ ꓟ ꓟꓽ ꓙꓳ ꓙꓳ ꓡꓯꓼ ꓒꓯꓹ ꓝꓸ ꓑꓯꓹ ꓙ ꓕꓲ ꓑꓮꓲ ꓙꓽ ꓠ ꓗꓷ ꓡꓰ ꓣꓳ꓿ ꓮ ꓡꓲ ꓠꓬꓲ ꓠꓬꓲ ꓠꓬ ꓕꓱ ꓡꓱ ꓕꓽ ꓗꓷ ꓡꓰ ꓝꓲ ꓥ꓿ ꓠꓬꓲ ꓠꓬꓲ ꓕꓱ ꓗꓪ ꓠꓴ ꓪꓽ ꓟꓲꓽ ꓙꓬ ꓗꓪ ꓦꓲ ꓔꓬ ꓟ ꓕꓱ ꓠꓬꓲ ꓣꓳ꓿ ꓡꓳꓹ ꓐꓲˍ ꓟ ꓕꓱ ꓠꓬꓲ ꓣꓳ꓿ ꓠꓴ ꓞꓲ ꓔꓯ ꓠꓬ ꓡꓳꓽ ꓟꓵꓽ ꓟꓵꓽ ꓗꓪ ꓚꓳꓸ ꓕꓱ ꓗꓪ ꓕꓯ ꓟꓵꓽ ꓗꓪ ꓛꓲ ꓡ ꓕꓯ ꓪꓴ-ꓢ ꓡꓰ ꓙꓽ ꓖꓶ ꓔ ꓟ ꓮꓽ ꓘꓶꓸ ꓐꓲˍ ꓟ ꓡꓯꓼ ꓫꓴ ꓧꓪ ꓟꓶ ꓡꓰꓳ ꓥ꓿ ꓪꓴ-ꓢ ꓝꓲˍ ꓟ ꓪꓴ-ꓢ ꓬꓲ ꓡꓲꓽ ꓔꓯ ꓛꓳ ꓢꓲ ꓠꓬꓲ ꓠꓬꓲꓸ ꓠꓬꓲ ꓝꓲˍ ꓟ ꓗ ꓫꓵ ꓕꓱ ꓡꓱ ꓬꓰˍ ꓥꓳ꓿ ꓠꓴ ꓞꓲ ꓠꓴ ꓠꓴ ꓑ ꓕꓲ ꓗꓪ ꓦꓰꓼ ꓔꓬ ꓟ ꓜꓽ ꓟꓳ ꓡꓯꓸ ꓕꓱ ꓟ ꓔꓯ ꓠꓴ ꓠꓲꓹ ꓒꓴˍ ꓟꓽ ꓠꓲꓹ ꓒꓴˍ? ꓠꓲꓹ ꓒꓴˍ ꓡꓳ꓿ ꓠꓲꓹ ꓒꓴˍ ꓡꓳ꓿ ꓮꓽ ꓘꓶꓸ ꓠꓲꓹ ꓒꓴˍ ꓥ ꓥ ꓬꓲ ꓢꓯꓼ ꓟꓬ ꓓꓳˍ ꓥ꓿ ꓠꓴ ꓠꓬꓲꓸ ꓠꓬꓲ ꓠꓲꓹ ꓒꓴˍ ꓟ ꓡꓰ ꓐꓰ ꓠꓴ ꓔꓯ ꓝꓱꓺ ꓖꓶ ꓖꓳ ꓑꓳ ꓠꓴ ꓪꓽ ꓕꓲ ꓜꓶꓻ ꓡꓱꓸꓼ ꓕꓱ ꓡꓱ ꓔꓬ ꓕꓯ ꓠꓻ ꓡ ꓒꓬꓽ ꓡ ꓟꓲ ꓗꓹ ꓛꓲˍ ꓟ ꓙꓳˍ ꓟꓲ ꓠꓲꓹ ꓫꓵˍ ꓟ ꓙꓳˍ ꓟꓲ ꓪꓴ-ꓢ ꓡꓰ ꓶꓼ ꓤ ꓫꓱꓹ ꓤ ꓖꓶ ꓡ ꓟ ꓙꓳˍ ꓟꓲ ꓮ ꓡꓲ ꓫꓵꓽ ꓦꓬꓼ ꓠꓬꓲ ꓗꓳꓸ ꓪˍ ꓟꓲ ꓕꓲ ꓡꓬꓼ ꓔꓬ ꓥꓳ꓿ ꓠꓲꓹ ꓠꓵˍ ꓥꓳ꓿ ꓠꓴ ꓕꓱ ꓡꓱ ꓐꓯ ꓐ ꓡ ꓡ? ꓐꓯ ꓐ ꓡ ꓡꓳ꓿ ꓐꓯ ꓐ ꓡ ꓙꓳ꓿ ꓮ ꓡꓲ ꓥ ꓟꓲ ꓕꓲ ꓡꓬꓼ ꓔꓲ ꓔꓬ ꓓꓴ ꓥꓳ ꓙꓳ꓿ ꓣꓳ ꓟ ꓢꓯꓼ ꓠꓴ ꓞꓲ ꓔꓯ ꓟꓳꓻ ꓡꓰꓳ ꓙꓳ ꓥ꓿ ꓮ ꓡ ꓬꓲ ꓚꓴ ꓘꓴ ꓗꓪ ꓠꓬ ꓮ ꓡ ꓟꓽ ꓥ꓿ ꓮ ꓙꓵ ꓓꓽ ꓖꓴ ꓠꓬ ꓟꓽ ꓥ꓿ ꓮ ꓡ ꓐꓳ ꓠꓲꓹ ꓣꓳ ꓗꓪ ꓥ ꓐꓷˍ ꓥꓳ꓿ ꓘꓴ ꓜꓲ ꓞꓳ ꓗꓪ ꓥ꓿ ꓠꓴ ꓑ ꓕꓲ ꓗꓪ ꓦꓰꓼ ꓔꓬ ꓟ ꓠꓴ ꓔꓯ ꓓꓰꓽ ꓡ ꓢꓴ ꓠꓴ ꓞꓲ ꓔꓯ ꓠꓲꓹ ꓒꓴˍ ꓟ ꓠꓲꓹ ꓒꓴˍ ꓐꓯ ꓙ꓿ ꓠꓬꓲ ꓧꓪ ꓠꓬꓲ ꓧꓪ ꓠꓲꓹ ꓒꓴˍ ꓙꓳ꓿ ꓮꓽ ꓘꓶꓸ ꓠꓲꓹ ꓒꓴˍ ꓫꓵꓽ ꓥ ꓥ꓿ ꓧꓶꓽ ꓟꓯꓻ ꓠꓽ ꓠꓲ ꓕꓲ ꓗꓷ ꓡꓰ ꓣꓳ ꓟꓯꓸ ꓡꓯꓸ ꓟ ꓟ ꓔꓯ ꓠ ꓠꓬꓲ ꓕꓯ ꓮꓸ ꓟꓬ ꓐꓲ ꓫꓴꓽ ꓫꓴꓽ ꓬꓰ ꓔꓬ ꓣꓳ ꓕꓲ ꓘꓶꓽ ꓖꓶ ꓟꓽ ꓒꓳꓹ ꓖꓶ ꓡ꓿ ꓢ ꓧꓪꓽ ꓠ ꓠꓬꓲ ꓡꓯꓸ ꓟꓽ ꓒꓳꓹ ꓖꓶ ꓡ꓿ ꓮ ꓕꓽ ꓬꓲ ꓐꓽ ꓟ ꓕꓱ ꓡꓱ ꓐꓯ ꓙꓳ꓿ ꓮꓸ ꓟꓲꓽꓳ ꓠꓴ ꓠꓲꓹ ꓒꓴˍ ꓠꓬ ꓠꓲꓹ ꓒꓴˍ ꓐꓯ ꓟꓽ ꓠꓲꓹ ꓒꓴˍ ꓖꓶ ꓟꓽ ꓠꓲꓹ ꓒꓴˍ ꓐꓯ ꓕꓱ ꓡꓱ ꓐꓯ ꓙꓳ꓿ ꓮ ꓕꓽ ꓮꓸ ꓟꓲꓽ ꓟ ꓡꓰ ꓐꓯ ꓐꓯ ꓕꓯ ꓮ ꓐꓳ ꓘꓶꓸ ꓠꓲꓹ ꓒꓴˍ ꓠꓯ ꓐꓯ ꓙꓳ꓿ ꓮ ꓟꓶ ꓣꓳ ꓟ ꓢꓯ ꓠꓴ ꓞꓲ ꓐꓰ ꓝꓱ ꓗꓷ ꓗꓸ ꓠꓯ ꓠꓴ ꓪꓽ ꓠꓬꓲꓽ ꓣꓳ ꓟ ꓠꓬ ꓕꓲ ꓣꓳˍ ꓡꓰ ꓐꓰ ꓥꓳ꓾ ꓠꓬꓲꓽ ꓧꓪꓽ ꓟ ꓕꓲ ꓧꓪꓽ ꓥꓳ꓾ ꓠꓬꓲꓽ ꓦꓲ ꓟ ꓕꓲ ꓦꓲ ꓥꓳ꓿ ꓠꓻ ꓡ ꓒꓬꓽ ꓡ ꓟꓲ ꓫꓸ ꓙꓵ ꓟꓶꓽ ꓙꓵ ꓟ ꓔꓳꓹ ꓜꓳꓽˍ ꓟꓲ ꓠꓴ ꓞꓲ ꓐꓰ ꓕꓲ ꓪꓺꓼ ꓔꓬ ꓢꓲ ꓬꓲ ꓔꓯ ꓣꓱꓽ ꓙ ꓢꓴ ꓬꓰ ꓥꓪ ꓟꓽ ꓬꓰ ꓥꓪ꓿ ꓬꓰ ꓥꓳ ꓙꓳ꓿ ꓮ ꓡꓲ ꓥ ꓟꓲ ꓠꓻ ꓡ ꓟꓲ ꓒꓬꓽ ꓡ ꓟꓲ ꓗꓹ ꓛꓲˍ ꓟꓲ ꓕꓲ ꓡꓲꓹ ꓥꓳ ꓙꓳ ꓥ꓿ ꓖꓳ ꓡꓱ ꓠꓬ ꓠꓴ ꓪꓽ ꓠꓲꓹ ꓠꓵ ꓡꓯꓽ ꓘꓳˍ ꓟ ꓬꓲ ꓢꓷꓸ ꓡꓰ ꓓꓴ ꓬꓲ ꓗꓸ ꓚꓵ ꓮꓸ ꓫꓵ ꓙꓳˍ ꓡ꓿ ꓡꓯꓼ ꓠꓬꓲ ꓔꓶꓸ ꓓꓴ ꓙꓳˍ ꓙꓳ꓿ ꓕꓳ ꓟ ꓮꓸ ꓫꓵ ꓥ꓾ ꓕꓳ ꓟ ꓫꓵ ꓥ ꓥ ꓡꓯꓼ ꓠꓬꓲ ꓗꓷ ꓫꓵ꓾ ꓡꓯꓼ ꓠꓬꓲ ꓗꓷ ꓔꓯ ꓟ ꓓꓱꓼ ꓪ ꓡꓰ ꓖꓳ ꓑꓳꓸ ꓠꓬ ꓢ ꓗꓷ ꓔ ꓢꓴ ꓙꓳ ꓡꓰꓳ꓿ ꓠꓱꓸ ꓐꓯꓼ ꓢꓴ ꓔꓯ ꓟꓽ ꓥ꓾ ꓡꓯꓼ ꓠꓬꓲ ꓗꓷ ꓖꓶ ꓢꓴ ꓖꓳ ꓕꓲ ꓣꓳ ꓔꓯ ꓟ ꓡꓰ ꓥꓳ ꓐꓯˍ ꓟ ꓬꓲ ꓢꓷꓸ ꓡꓰ ꓓꓴ ꓥ꓿ ꓡꓯꓼ ꓠꓬꓲ ꓗꓷ ꓕꓲ ꓟ ꓫꓵ ꓕꓲ ꓟ ꓠꓬ ꓟꓲ ꓠꓯꓸ ꓟꓲ ꓙꓳˍ ꓫꓵꓽ ꓥ꓾ ꓟꓴꓽ ꓗꓪˍ ꓟꓲ ꓙꓳˍ ꓫꓵꓽ ꓥ꓿ ꓐꓬ ꓡꓰ ꓟꓽ ꓓꓻ ꓫꓵꓽ ꓥ ꓥ꓿ ꓟꓲ ꓠꓯ ꓗꓪ ꓡꓰ ꓙꓳ꓾ ꓟꓴꓽ ꓗꓪ ꓗꓪ ꓡꓰ ꓙꓳ꓾ ꓪꓴ-ꓢ ꓟꓵꓽ ꓡꓰ ꓙꓳ꓿ ꓕꓱ ꓡꓱ ꓗꓹ ꓟ ꓠꓬ ꓠꓵꓻ ꓠꓲꓹ ꓬꓲ ꓢꓷꓸ ꓡꓰ ꓓꓴ ꓥ ꓥ꓿ ꓖꓳ ꓡꓱ ꓠꓬꓲ ꓠꓴ ꓠꓲꓹ ꓠꓵ ꓢꓴ ꓔꓯ ꓓꓱꓼ ꓖꓶ꓿ ꓣꓳ ꓟ ꓢꓯꓸ ꓠꓴ ꓠꓴ ꓞꓲ ꓔꓯ ꓠꓲꓹ ꓠꓵ ꓟ ꓢꓷꓸ ꓡꓰ ꓓꓴ ꓙꓳˍ꓿ ꓕꓱ ꓟ ꓟꓲ ꓮꓽ ꓢꓳ ꓟ ꓐꓰ ꓕꓲ ꓡꓰ ꓥꓳ꓿ ꓫꓵꓻ ꓔꓲ ꓕꓲ ꓫꓵꓽ ꓠꓬ ꓮꓸ ꓔꓳꓸ ꓮꓽ ꓘꓶꓸ ꓛꓳ ꓠꓬ ꓮꓽ ꓘꓶꓸ ꓙꓲ꓾ ꓮꓽ ꓘꓶꓸ ꓛꓳ ꓠꓬ ꓮꓽ ꓘꓶꓸ ꓫꓬꓼ꓿ ꓕꓱ ꓡꓱ ꓗꓹ ꓫꓵꓽ ꓥ ꓥ꓿ ꓮꓽ ꓠꓱ ꓕꓯ ꓟꓲ ꓒꓵꓽ꓾ ꓮ ꓟꓶ ꓟꓲ ꓒꓵꓽ꓿ ꓫꓬꓹ ꓖꓶ ꓟꓴꓽ ꓗꓪ ꓕꓲ ꓢꓲ ꓗꓪ ꓛꓲ ꓟꓲ ꓒꓵꓽ ꓫꓵ ꓕꓲ ꓫꓵꓽ ꓥ ꓥ꓿ ꓕꓲ ꓞꓲꓼ ꓕꓲ ꓑ ꓠꓵꓻ ꓠꓲꓹ ꓬꓲ ꓢꓷꓸ ꓡꓰ ꓓꓴ ꓥꓳ꓿ ꓠꓴ ꓠꓲꓹ ꓠꓵ ꓢꓴ ꓔꓯ ꓓꓵꓽ ꓖꓶ꓿ ꓠꓬꓲ ꓠꓬꓲ ꓠꓴ ꓞꓲ ꓐꓰ ꓣꓳ ꓟ ꓢꓯꓸ ꓬꓲ ꓪꓽ ꓠꓬꓲꓽ ꓣꓳ ꓘꓴ ꓜꓲ ꓞꓳ ꓟꓲꓽ ꓙꓬ ꓪꓴ-ꓢ ꓟꓲꓽ ꓙꓬ ꓪꓴ-ꓢ ꓟꓲꓽ ꓬꓰ-ꓢꓴ ꓐꓴ ꓟꓲꓽ ꓙꓬ ꓗꓪ ꓠꓲꓹ ꓒꓴ ꓡꓯꓽ ꓧꓪ ꓙꓳ꓿ ꓠꓲꓹ ꓒꓴ ꓡꓯꓽ ꓧꓪ ꓟ ꓬꓲ ꓢꓷꓸ ꓡꓰ ꓓꓴ ꓟꓲ ꓖꓶ ꓗꓷꓳ꓿ ꓖꓳ ꓡꓱ ꓠꓬꓲ ꓬꓲ ꓪꓽ ꓔꓯ ꓶꓼ ꓥꓳꓽ ꓙꓱꓽ ꓗ ꓥꓳ ꓥ꓿ ꓪꓴ-ꓢ ꓟꓲꓽ ꓙꓬ ꓗꓪ ꓶꓼ ꓥꓳꓽ ꓙꓱꓽ ꓗ ꓥꓳ ꓥ꓿ ꓟꓳꓼ ꓡꓳ ꓗꓪ ꓔꓬ ꓢꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓠꓴ ꓔꓯ ꓫꓸ ꓟꓳ꓿ ꓠꓴ ꓠꓬ ꓞꓳ ꓚꓰꓼ ꓪꓽ ꓚꓰꓼ ꓢꓴ ꓢꓯꓼ ꓟꓬ ꓖꓶ ꓢꓴ ꓢꓯꓸ ꓔꓬ ꓝꓲ ꓢꓴ ꓥ ꓡꓳ꓿ ꓠꓴ ꓔꓯ ꓫꓸ ꓟꓳ꓿ ꓠꓬꓲꓸ ꓠꓬꓲ ꓠꓴ ꓞꓲ ꓔꓯ ꓠꓴ ꓡꓰ ꓬꓲ ꓮꓽ ꓘꓶꓸ ꓠꓲꓹ ꓠꓵ ꓟ ꓣꓳ ꓟ ꓢꓯꓸ ꓠꓴ ꓡꓰ ꓖꓶ ꓔ ꓠꓬꓲ ꓠꓴ ꓔꓯ ꓫꓸ ꓟꓳ꓿ ꓣꓳ ꓟ ꓢꓯꓸ ꓔꓯ ꓟꓲ ꓠꓴ ꓞꓲ ꓖꓶ ꓔ ꓠꓬꓲ ꓠꓴ ꓔꓯ ꓫꓸ ꓟꓳ꓿ ꓠꓬꓲꓸ ꓠꓬꓲ ꓖꓳ ꓑꓳꓸ ꓬꓲ ꓪꓽ ꓠꓬꓲꓽ ꓪꓽ ꓠꓬ ꓪꓴ-ꓢ ꓠꓴ ꓟꓲꓽ ꓙꓬ ꓘꓴ ꓜꓲ ꓞꓳ ꓟꓲꓽ ꓙꓬ ꓪꓴ-ꓢ ꓟꓲꓽ ꓬꓰ-ꓢꓴ ꓐꓴ ꓟꓲꓽ ꓙꓬ ꓗꓪ ꓬꓲ ꓪꓽ ꓠꓲꓹ ꓠꓵ ꓡꓯꓽ ꓧꓪ ꓟ ꓗꓸ ꓚꓵ ꓝꓴꓲ ꓡꓯꓽ ꓧꓪ ꓟ ꓗꓸ ꓚꓵ ꓕꓱ ꓡꓱ ꓬꓰ ꓢꓲ ꓠꓬꓲ ꓜꓲꓼ ꓓꓴ ꓕꓱ ꓟ ꓗꓪ ꓬꓲ ꓪꓽ ꓠꓲꓹ ꓒꓴ ꓡꓯꓽ ꓧꓪ ꓟ ꓑꓶꓸ ꓓꓴ ꓪꓴ-ꓢ ꓠꓴ ꓟꓲꓽ ꓙꓬ ꓗꓪ ꓶꓼ ꓓꓰꓽ ꓟ ꓥ ꓡꓳ꓿ ꓝꓴꓲ ꓖꓶ ꓟ ꓥ ꓡꓳ꓿ ꓝꓴꓲ ꓖꓶ ꓢꓴ ꓠꓬ ꓐꓹ ꓐ ꓠꓴ ꓥ ꓡꓳ꓿ ꓗ ꓫꓵ ꓔꓶ ꓢꓴ ꓟꓲ ꓐꓹ ꓐ ꓠꓴ ꓥ ꓡꓳ꓿ ꓠꓴ ꓡꓰ ꓔꓶ ꓔ ꓟ ꓗ ꓫꓵ ꓕꓱ ꓟ ꓠꓯꓸꓼ ꓗꓪ ꓢꓯꓸ ꓔꓬ ꓢꓲ ꓠꓬꓲ ꓠꓴ ꓡꓰ ꓝꓴꓲ ꓔ ꓟ ꓡ ꓞꓳ ꓔꓯ ꓠꓬ ꓡ ꓞꓳ ꓡꓰ ꓕꓽ ꓧꓹ ꓗꓷ ꓝꓲ ꓠꓴ ꓕꓳ ꓗꓪ ꓕꓱ ꓡꓱ ꓐꓯˍ ꓡꓳ꓿ ꓠꓵꓻ ꓠꓲꓹ ꓧꓶꓹ ꓚ ꓡꓰ ꓧꓶꓹ ꓔ ꓝꓲ꓿ ꓬꓲ ꓪꓽ ꓠꓬꓲꓽ ꓣꓳ ꓢꓯꓸ ꓔꓬ ꓟ ꓦꓬꓼ ꓠꓬꓲ ꓥ ꓕ ꓑꓳꓸ ꓗꓪ ꓢꓲ ꓒꓽ ꓠꓴ ꓬꓲ ꓪꓽ ꓐꓰ ꓕꓲ ꓪꓽ ꓔꓬ꓿ ꓮꓸ ꓫꓵ ꓟꓲ ꓬꓲ ꓡꓳꓸ ꓬꓰˍ ꓟꓲ ꓠꓴ ꓡꓰ ꓶꓼ ꓥꓳꓽ ꓙꓱꓽ ꓖꓶ ꓶꓼ ꓤ ꓫꓱꓹ ꓤ ꓡꓳ ꓖꓶ ꓢꓯꓸ ꓔꓬ ꓟ ꓜꓶꓻ ꓦꓬꓼ ꓠꓬꓲ ꓥ ꓕ ꓑꓳꓸ ꓗꓪ ꓢꓲ ꓒꓽ ꓠꓴ ꓠꓲꓹ ꓡꓶꓽ ꓛꓳ ꓗꓴꓸ ꓝꓲ꓿ ꓬꓲ ꓪꓽ ꓔꓯ ꓠꓴ ꓡꓰ ꓜꓽ ꓦꓵ ꓠꓵ ꓦꓵ ꓢꓲ ꓠꓬꓲ ꓜꓽ ꓟꓬꓽ ꓠꓵ ꓟꓬꓽ ꓡ ꓝꓲˍ ꓟꓲ ꓢꓲ ꓒꓽ ꓠꓴ ꓠꓲꓹ ꓒꓴˍ ꓟ ꓠꓯꓸꓼ ꓗꓪ ꓟꓸ ꓪꓴꓽ ꓡ ꓝꓲ꓿ ꓠꓴ ꓠꓲꓹ ꓡꓶꓽ ꓛꓳ ꓗꓴꓸ ꓢꓴ ꓐꓹ ꓐ ꓟꓹ ꓟ ꓔꓯ ꓠꓲꓹ ꓠꓵ ꓗꓴꓸ ꓢꓴ ꓒꓬꓱꓼ ꓡ ꓝꓲ꓿ ꓠꓬꓲꓽ ꓛꓲ ꓡꓱꓸꓼ ꓗꓪ ꓟ ꓫꓵꓽ ꓤ ꓧꓪ ꓤ ꓐꓴ ꓗꓹ ꓛꓲ ꓓꓴ ꓒꓬꓱꓼ ꓡ ꓝꓲ꓿ ꓬꓲ ꓪꓽ ꓠꓬꓲꓽ ꓣꓳ ꓠꓬꓲꓸ ꓠꓬꓲ ꓖꓳ ꓑꓳꓸ ꓕꓱ ꓡꓱ ꓞꓳ ꓣꓴ ꓙꓰˍ ꓟ ꓮꓽ ꓙꓵ ꓗꓪ ꓢꓲ ꓒꓽ ꓠꓴ ꓬꓲ ꓪꓽ ꓐꓰ ꓕꓲ ꓪꓺꓼ ꓔꓬ꓿ ꓮ ꓡꓲ ꓫꓵꓽ ꓦꓬꓼ ꓠꓬꓲ ꓗꓳꓸ ꓪˍ ꓟꓲ ꓢꓲ ꓒꓽ ꓠꓴ ꓬꓲ ꓪꓽ ꓔꓯ ꓕꓽ ꓡꓳ ꓗꓷ꓿ ꓠꓲꓹ ꓫꓸ ꓓꓴ ꓙꓳˍ ꓟꓲ ꓗꓹ ꓛꓲ ꓓꓴ ꓙꓳˍ ꓟꓲ ꓕꓲ ꓡꓲꓸ ꓔꓯꓹ ꓟꓶ ꓝꓲ꓿ ꓢꓲ ꓒꓽ ꓠꓴ ꓡꓰ ꓶꓼ ꓥꓳꓽ ꓙꓱꓽ ꓖꓶ ꓕꓲ ꓠꓬꓲ ꓡꓰ ꓕꓲ ꓠꓬꓲ ꓢꓯꓼ ꓕꓯ ꓟ ꓟꓲꓽ ꓮꓽ ꓙꓵ ꓗꓪ ꓶꓼ ꓛꓳ ꓫꓱꓹ ꓛꓳ ꓝꓲ ꓘꓶꓻ ꓡꓶꓽ ꓗꓽ ꓔ ꓓꓴ ꓮꓽ ꓙꓵ ꓗꓪ ꓐꓰ ꓠꓴ ꓡꓰ ꓣꓴ ꓦ ꓙ꓿ ꓠꓬꓲꓸ ꓠꓬꓲ ꓖꓳ ꓑꓳꓸ ꓠꓴ ꓞꓲ ꓐꓰ ꓣꓳ ꓟ ꓢꓯꓸ ꓬꓲ ꓪꓽ ꓠꓬꓲꓽ ꓣꓳ ꓠꓬ ꓕꓲ ꓦꓲ ꓡ ꓞꓳ ꓥ ꓡꓳ꓿ ꓠꓬꓲꓽ ꓧꓪꓽ ꓠꓬ ꓕꓲ ꓧꓪꓽ ꓥ ꓡꓳ꓿ ꓠꓬꓲꓽ ꓣꓳ ꓠꓬ ꓕꓲ ꓣꓳ ꓥ ꓡꓳ꓿ ꓢꓲ ꓒꓽ ꓠꓴ ꓠꓲꓹ ꓡꓶꓽ ꓗꓪ ꓐꓰ ꓝꓴꓲ ꓔ ꓟ ꓥ ꓡꓳ꓿ ꓠꓴ ꓠꓯꓹ ꓟ ꓠꓯꓸꓼ ꓗꓪ ꓝꓴꓲ ꓔ ꓟ ꓥ ꓠꓬꓲ ꓠꓴ ꓡꓰ ꓡꓳꓸ ꓔ ꓙ ꓖꓶ꓿ ꓠꓴ ꓡꓰ ꓶꓼ ꓥꓳ ꓙꓱꓽ ꓖꓶ ꓢꓲ ꓠꓬꓲ ꓬꓲ ꓪꓽ ꓞꓳ ꓙꓳˍ ꓟ ꓕꓲ ꓠꓬꓲ ꓡꓰ ꓕꓲ ꓠꓬꓲ ꓗꓪ ꓮ ꓡꓲ ꓗꓪ ꓔꓬ ꓥ ꓟꓲ ꓮꓸ ꓫꓵ ꓬꓰ ꓥ ꓟꓲ ꓢꓲ ꓒꓽ ꓠꓴ ꓡꓰ ꓬꓲ ꓪꓽ ꓔꓯ ꓶꓼ ꓥꓳ ꓙꓱ ꓗꓷ ꓟ ꓡꓰ ꓟꓽ ꓞꓲ ꓮ ꓔꓯ ꓟꓲ ꓠꓴ ꓡꓰ ꓡꓳꓸ ꓔ ꓙ ꓖꓶ꓿ ꓠꓴ ꓢꓲ ꓫꓬ ꓟ ꓦ ꓠꓬ ꓬꓲ ꓪꓽ ꓐꓰ ꓕꓲ ꓪꓽ ꓔꓬ ꓮ ꓕꓯˍ ꓟꓲ ꓶꓼ ꓛꓳ ꓫꓱꓹ ꓛꓳ ꓝꓲ꓾ ꓮ ꓕꓯˍ ꓟꓲ ꓠꓴ ꓠꓲꓹ ꓡꓶꓽ ꓛꓳ ꓗꓴ ꓝꓲ꓾ ꓕꓲ ꓠꓬꓲ ꓡꓰ ꓕꓲ ꓠꓬꓲ ꓗꓪ ꓢꓲ ꓒꓽ ꓠꓴ ꓠꓯꓸꓼ ꓗꓪ ꓠꓵꓻ ꓠꓲꓹ ꓚꓱꓹ ꓗꓪ ꓫꓱꓽ ꓗꓴ ꓝꓲ꓾ ꓘꓶꓻ ꓡꓶꓽ ꓗꓽ ꓔ ꓓꓴ ꓮ ꓡꓲ ꓫꓵ ꓔꓳꓹ ꓜꓳꓽ ꓡ ꓟꓲ ꓠꓵꓻ ꓠꓲꓹ ꓗꓪ ꓐꓰ ꓧꓪꓸ ꓡꓰ ꓝꓲ꓾ ꓠꓵꓻ ꓠꓲꓹ ꓡꓰ ꓝꓱ ꓔ ꓟ ꓠꓯꓸꓼ ꓗꓪ ꓠꓵꓻ ꓠꓲꓹ ꓚꓱꓹ ꓗꓪ ꓫꓱꓽˍ ꓟ ꓠꓯꓸꓼ ꓗꓪ ꓕꓲ ꓜꓶꓻ ꓡꓱꓸꓼ ꓗꓪ ꓥ ꓟꓲ ꓢꓲ ꓒꓽ ꓠꓴ ꓡꓰ ꓠꓵꓻ ꓠꓲꓹ ꓢꓲ ꓒꓽ ꓐꓰ ꓕꓲ ꓪꓺꓼ ꓝꓱꓺ ꓡꓰˍ ꓟ ꓦꓬꓼ ꓙꓲ ꓗꓪ ꓛꓲˍ ꓟꓲ ꓠꓵꓻ ꓠꓲꓹ ꓕꓱ ꓟ ꓗꓪ ꓫꓱꓽ ꓗꓴ ꓝꓲ꓾ ꓶꓼ ꓙꓳ ꓫꓱꓹ ꓙꓳ ꓝꓲ꓾ ꓢꓯꓼ ꓕꓯ ꓟ ꓗꓪ ꓶꓼ ꓤ ꓫꓱꓹ ꓤ ꓟꓶ ꓝꓲ꓾ ꓢꓲ ꓒꓽ ꓠꓴ ꓡꓰ ꓮ ꓕꓯˍ ꓟꓲ ꓶꓼ ꓥꓳ ꓙꓱꓽ ꓖꓶ ꓕꓱ ꓟꓬ ꓫꓵꓽ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿